ꓮꓽ ꓙꓵ ꓢꓴ ꓧꓪ ꓧꓪ ꓠꓬꓲ ꓟꓲ ꓣꓳ ꓕꓲ ꓡꓰ ꓐꓰ ꓪꓴ-ꓢ ꓐꓯ ꓘꓶ ꓗꓪ ꓐꓰ ꓢꓳ ꓣꓳ ꓙ ꓡꓯꓽ ꓘꓳ ꓠꓹ ꓟ ꓬꓲ ꓙꓵꓻ ꓘꓳ ꓣꓴ ꓟ ꓠꓬꓲ ꓮꓽ ꓘꓶꓸ ꓗꓹ ꓛꓲ ꓠꓲꓹ ꓘꓪ ꓫꓵ ꓓꓴ ꓙꓳˍ ꓡꓳ ꓥ꓿ ꓠꓬꓲ ꓟꓲ ꓕꓱ ꓕꓲ ꓙꓵꓻ ꓗꓪ ꓣꓳ ꓕꓲ ꓡꓰ ꓐꓰ ꓙ ꓡꓯꓽ ꓘꓳ ꓠꓲꓹ ꓫꓵˍ ꓟ ꓠꓬ ꓢꓳ ꓥꓳꓽ ꓗꓪ ꓠꓬ ꓐꓯ ꓕꓽ ꓐꓯˍ ꓥ꓿ ꓟꓬꓽ ꓠꓬꓲ ꓙꓲˍ ꓟ ꓥ꓾ ꓟꓬꓽ ꓠꓬꓲ ꓐꓯˍ ꓟ ꓖꓳ ꓕꓲ ꓘꓶꓽ ꓗꓪ ꓐꓰ ꓣꓳ ꓙ ꓡꓯꓽ ꓘꓳ ꓠꓲꓹ ꓫꓵˍ ꓥ ꓥ꓿ ꓣꓳ ꓦ ꓡꓱ ꓡ ꓕꓯ ꓕꓲ ꓙꓳˍ ꓡꓳꓹ ꓣꓱ ꓫꓵꓽ ꓟꓽ ꓥ ꓥ꓿ ꓦ ꓡꓱ ꓡ ꓗꓸ ꓠꓯꓸ ꓠꓬꓲ ꓖꓳ ꓐꓳ ꓙꓰ ꓠꓹ ꓔ ꓟ ꓮꓽ ꓘꓶꓸ ꓙꓳˍ ꓢꓲ ꓐꓷˍ ꓥ꓿ ꓜꓶꓻ ꓕꓲ ꓟ ꓠꓯꓸꓼ ꓗꓪ ꓤ ꓠꓱ ꓕꓲ ꓣꓳ ꓫꓱꓽˍ ꓟ ꓫꓱ ꓫꓱ ꓥꓳ ꓡꓯ꓿ ꓤ ꓠꓱ ꓠꓬ ꓒ ꓔꓴ ꓡ ꓕꓯ ꓠꓬ ꓖꓳ ꓮ ꓡꓲ ꓐꓯ ꓬꓲ ꓜꓲꓽ ꓝꓲꓸ ꓛꓱꓽ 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 ꓬꓲ ꓮ ꓡꓲ ꓐꓯ ꓬꓲ ꓛꓵꓽ ꓠ ꓝꓲꓸ ꓛꓱꓽ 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 ꓕꓱ ꓡꓱ ꓕꓲ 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 ꓢꓲ ꓠꓲ ꓬꓲ ꓖꓶ ꓕꓱ ꓡꓱ ꓙꓰ ꓗꓴꓸ ꓡ ꓗꓸ ꓠꓯꓸ ꓪꓴꓽ ꓡ ꓪꓴꓽ ꓡ ꓕꓱ ꓡꓱ ꓤ ꓠꓱ ꓥ ꓟꓲ ꓕꓱ ꓡꓱ ꓪꓴꓽ ꓡ꓿ ꓠꓬꓲꓸ ꓟꓲ ꓣꓳ ꓪꓴ-ꓢ ꓦ ꓡꓱ ꓢꓴ ꓥ ꓟꓲ ꓦ ꓡꓱ ꓡ ꓗꓸ ꓠꓯꓸ ꓠꓬ ꓕꓱ ꓡꓱ ꓛꓵꓼˍ ꓟꓽ ꓥ ꓐꓷˍ꓿ ꓡꓯꓽ ꓫꓵ ꓙꓰ ꓠ ꓗꓹ ꓟ ꓙꓳˍ ꓢꓲ ꓐꓷˍ꓿ ꓕꓲ ꓗꓹ ꓧꓪ ꓠꓬ ꓘꓳꓼ ꓓꓵ ꓗꓪ ꓛꓲ ꓕꓯ ꓠꓬ ꓘꓳꓼ ꓫꓵꓽ ꓗꓪ ꓠꓬ ꓕꓱ ꓡꓱ ꓬꓰ ꓓꓴ ꓥꓳ꓾ ꓖꓳ ꓡꓱ ꓬꓰ ꓓꓴ ꓠꓲꓹ ꓟ ꓟꓽ ꓘꓶꓸ ꓡꓱ ꓠꓬ꓾ ꓘꓳꓼ ꓫꓵꓽ ꓗꓪ ꓠꓬ ꓕꓱ ꓡꓱ ꓓꓰ ꓬꓰ ꓗꓹ ꓪꓳ ꓐꓯ ꓠꓲꓹ ꓟ ꓟꓽ ꓘꓶꓸ ꓕꓱ ꓡꓱ ꓥꓳ ꓔꓬ꓿ ꓖꓳ ꓡꓱˍ ꓟꓲ ꓘꓳꓼ ꓫꓵꓽ ꓟ ꓡꓳꓹ ꓕꓽ ꓮꓽ ꓡ ꓕꓲ ꓦ ꓬꓲ ꓘꓴꓽ ꓓꓰ ꓠꓲꓹ ꓟ ꓟ ꓙꓬ ꓪ ꓫꓬꓹ ꓔꓱꓹ ꓠ ꓔ ꓪ ꓢꓳ ꓣꓳ ꓓꓴ ꓮꓽ ꓘꓶꓸ ꓕꓱ ꓡꓱ ꓙꓳˍ ꓢꓲ ꓫꓬꓹ ꓑꓱꓸ ꓠꓹ ꓟ ꓖꓶ ꓮꓽ ꓘꓶꓸ ꓙꓳˍ ꓢꓲ ꓕꓱ ꓡꓱ ꓗꓹ ꓥ꓿ ꓖꓳ ꓟ ꓐꓴ ꓓꓴ ꓜꓶꓻ ꓦꓬꓼ ꓠꓬꓲ ꓐꓯˍ ꓟ ꓠꓬ ꓕꓲ ꓘꓳꓼ ꓪ ꓖꓳ ꓡꓱ ꓓꓻ ꓫꓵꓽ ꓟꓽ ꓥ ꓥ꓿ ꓠꓲꓹ ꓟ ꓫꓸ ꓟꓲ ꓙꓰ ꓠ ꓗꓹ ꓐꓷ꓾ ꓗꓹ ꓛꓲ ꓥ ꓟꓲ ꓙꓰ ꓠ ꓗꓹ ꓐꓷ ꓥ꓿ ꓔꓯ ꓥꓳ ꓕꓲ ꓟ ꓐꓯ ꓠꓬ ꓓꓲ ꓟꓲ ꓜꓻ ꓔꓶ ꓜꓽ ꓢꓴ ꓠꓬ ꓮꓸ ꓠꓬꓲꓽ ꓟ ꓠꓲ ꓟꓽ ꓗꓷ ꓗꓸ ꓠꓯ ꓔꓶ ꓗꓸ ꓠꓯ ꓠꓬ ꓮ ꓟꓶ ꓠꓬ ꓖꓴ ꓡꓰꓳ꓿ ꓮꓸ ꓫꓵꓹ ꓬꓰ ꓟꓽ ꓛꓳ ꓕꓱ ꓡꓱ ꓐꓯ ꓟꓽ ꓐꓯ꓿ ꓔꓶ ꓗꓷ ꓗꓸ ꓠꓯ ꓠꓬ ꓮ ꓙꓬ ꓡꓳꓹ ꓟꓽ ꓡꓱ ꓫꓵꓻ ꓗꓷ ꓪ ꓢꓲꓽ ꓐꓷ꓾ ꓟꓳꓼ ꓣꓳˍ ꓡꓰ ꓟꓳꓼ ꓟ ꓚꓵꓹ ꓪꓴꓽ ꓠꓽ ꓔ ꓢꓲꓽ ꓐꓷ ꓥ꓿ ꓖꓳ ꓟ ꓡꓰ ꓟꓽ ꓖꓴ ꓬꓰ ꓢꓲꓽ ꓐꓷˍ꓿ ꓖꓳ ꓗꓸ ꓠꓯ ꓖꓳ ꓡꓱ ꓡꓯꓽ ꓫꓵ ꓦꓯꓸ ꓑꓶ ꓤ ꓡ ꓡꓰ ꓖꓳ ꓗꓪ ꓦꓯꓸ ꓪ ꓤ ꓕꓴ ꓠꓲ ꓟꓽ ꓥ꓾ ꓡꓳ ꓚꓬ ꓤ ꓙꓳ ꓠꓲ ꓗꓪ ꓜꓽ ꓟꓽ ꓜꓽ ꓡ ꓠꓹ ꓟ ꓖꓳ ꓡꓱ ꓡꓰ ꓟꓽ ꓖꓴ ꓬꓰ ꓢꓲꓽ ꓐꓷˍ꓿ ꓖꓳ ꓡꓱ ꓶꓼ ꓖꓼ ꓓꓴ ꓟ ꓜꓲꓽ ꓝꓲꓸ ꓠꓬꓲꓽ ꓕꓱ ꓶꓼ ꓖꓼ ꓓꓴ ꓟ ꓶꓼ ꓖꓼ ꓜꓽ ꓶꓼ ꓖꓼ ꓓꓴ ꓟ ꓖꓳ ꓟ ꓖꓶ ꓟꓽ ꓖꓴ ꓬꓰ ꓢꓲꓽ ꓐꓷ꓿ ꓖꓪ ꓜꓽ ꓗꓽ ꓪ ꓔꓯ ꓗꓹ ꓔꓲ ꓟꓯꓼ ꓐꓷ ꓤ ꓪ ꓔꓯ ꓢꓲ ꓡꓲ ꓖꓴ ꓡꓴ ꓪꓴ ꓫꓵꓽ ꓟꓲꓽ ꓕꓲ ꓟ ꓥ ꓐꓷˍ ꓥ꓿ ꓖꓳ ꓡꓱ ꓠꓬꓲ ꓜꓶꓻ ꓦꓬꓼ ꓠꓬꓲ ꓐꓯˍ ꓟ ꓠꓬ ꓮ ꓟꓶ ꓠꓬ ꓓꓻꓳ ꓕꓱ ꓡꓱ ꓛꓲ ꓠꓯ ꓮꓽ ꓡ ꓜꓳꓽ ꓐꓹ ꓐꓯ ꓓꓴ ꓖꓼ ꓬꓰ ꓟꓽ ꓠ ꓫꓬꓼ ꓐꓷ꓿ ꓡꓳꓹ ꓬꓲ ꓗꓪ ꓛꓲ ꓙꓲ ꓠ ꓗꓹ ꓐꓷ꓿ ꓮ ꓟꓶ ꓣꓳ ꓔꓯ ꓥꓳ ꓐꓯ ꓠꓬ ꓣꓳ ꓕꓲ ꓮ ꓡꓲ ꓐꓯ ꓵ ꓟꓲ ꓕꓱ ꓟ ꓕꓲ ꓗꓪ ꓙꓳ ꓠꓲ ꓗꓪ ꓕꓲ ꓦ ꓗꓪ ꓛꓲ ꓠꓹ ꓟ ꓐꓱ ꓮ ꓠꓬꓲ ꓙꓰ ꓢꓲ ꓠꓽ ꓔ꓿ ꓮ ꓠꓯ ꓮꓽ ꓘꓶꓸ ꓙꓲ ꓠꓽ ꓔ ꓟ ꓕꓲ ꓗꓪ ꓙꓳ ꓙꓰ ꓗ ꓠꓴ ꓟ ꓕꓲ ꓞꓲꓹ ꓙꓳ꓾ ꓠꓬꓲ ꓞꓲꓹ ꓙꓳ꓾ ꓢ ꓞꓲꓹ ꓙꓳ꓾ ꓡꓲ ꓞꓲꓹ ꓙꓳ꓾ ꓥꓪ ꓞꓲꓹ ꓙꓳ꓾ ꓛꓳ ꓞꓲꓹ꓾ ꓫꓵꓽ ꓞꓲꓹ꓾ ꓦꓰꓼ ꓞꓲꓹ꓾ ꓗꓴꓸ ꓞꓲꓹ꓾ ꓗꓴꓸ ꓕꓲ ꓦ ꓧꓶꓸ ꓕꓯ ꓦꓬꓼ ꓠꓬꓲ ꓗꓪ ꓕꓲ ꓦ ꓪꓴꓻ ꓗꓴꓸ ꓢꓴ ꓔꓯ ꓧꓪꓽ ꓕꓴ ꓒ ꓐꓯ ꓢꓯꓼ ꓒ ꓬꓰ ꓝꓲ ꓙꓳ꓿ ꓮ ꓐꓯ ꓞꓳ ꓘꓹ ꓕꓲ ꓘꓹ ꓟ ꓐꓯ ꓢꓯꓼ ꓒ ꓬꓰ ꓝꓲ ꓪꓯꓼ ꓔꓯ ꓠꓴ ꓟ ꓗꓸ ꓢꓰ ꓗꓸ ꓚꓬ ꓢꓰ ꓔꓯ ꓡꓳ ꓙꓳ꓿ ꓮ ꓡꓲ ꓡꓰ ꓐꓯ ꓢꓯꓼ ꓒ ꓧꓪ ꓟꓽ ꓓ꓿ ꓗꓴꓸ ꓞꓲ ꓗꓴꓸ ꓛꓲ ꓐꓯ ꓫꓵꓽ ꓞꓲ ꓡꓳ ꓙꓳ꓿ ꓮ ꓡꓲ ꓡꓰ ꓬꓲ ꓟꓽ ꓠ ꓣꓳ ꓠꓲ ꓮ ꓡꓲ ꓟꓽ ꓬꓰ ꓫꓬ ꓠꓯ ꓟꓶꓽ ꓗꓪ ꓠꓯꓼ ꓠꓯ ꓐꓯ ꓗꓴꓸ ꓢꓴ ꓟ ꓐꓯ ꓢꓯꓼ ꓟ ꓧꓪꓽ ꓕꓴ ꓒ ꓟ ꓬꓰ ꓪ ꓡꓰꓳ ꓕꓱ ꓡꓱ ꓐꓯˍ ꓥ꓿ ꓖꓳ ꓡꓱ ꓠꓬꓲ ꓠꓬꓲꓸ ꓟꓲ ꓣꓳ ꓓꓴ ꓓꓴ ꓤ ꓠꓬꓲ ꓘꓶꓽ ꓤ ꓗꓪ ꓢꓳ ꓙ ꓡꓯꓽ ꓘꓳ ꓠꓲꓹ ꓫꓵˍ ꓟ ꓠꓬ ꓙꓵꓽ ꓗ ꓕꓯꓽ ꓢꓲ ꓟꓬꓽ ꓠꓬꓲ ꓙꓲˍ ꓟ ꓠꓬ ꓣꓱꓽ ꓛꓰ ꓥꓳ ꓐꓯˍ ꓟ ꓖꓳ ꓕꓲ ꓘꓶꓽ ꓗꓪ ꓐꓰ ꓙꓻ ꓡꓯꓽ ꓘꓳ ꓠꓲꓹ ꓫꓵˍ꓿ ꓙꓵꓽ ꓗ ꓟꓽ ꓙꓲˍ ꓟ ꓐꓯˍ ꓟ ꓥ꓿ ꓙꓵꓽ ꓗ ꓟꓬ ꓟꓽ ꓞꓲ ꓙꓵꓻ꓾ ꓙꓵꓽ ꓗ ꓖꓶ ꓢꓴ ꓟ ꓗꓷ ꓮ ꓟꓬ ꓟꓽ ꓞꓲ ꓙꓵꓽ ꓪ ꓙꓳ ꓢꓴ ꓕꓲ ꓣꓳ ꓠꓲ ꓡꓯꓼ ꓙꓱ ꓔꓳ ꓫꓵꓽ ꓥꓳ꓿ ꓠꓬ ꓟꓳ-ꓫꓲ ꓠꓬ ꓠꓬ ꓢꓲ ꓠꓽ ꓪ ꓚꓲ ꓓꓯ ꓛꓲ ꓕꓽ ꓟꓴꓽ ꓘꓴꓽ ꓢꓯꓼ ꓙꓳ꓾ ꓟꓴꓽ ꓖꓴꓽ ꓛꓬꓹ ꓙꓱꓼ ꓙꓳ꓾ ꓮ ꓡꓲ ꓐꓯ ꓐꓴ ꓛꓲ ꓟꓴ ꓢꓯꓼ ꓙꓳ꓾ ꓬꓲ ꓫꓱꓹ ꓙꓳ ꓠꓬ ꓟꓵ ꓮ ꓡꓲ ꓐꓯ ꓟꓴꓽ ꓗꓪ ꓢꓲ ꓠꓽ ꓪ ꓢꓲ ꓠꓽ ꓪ ꓚꓲ ꓗꓪ ꓟꓴꓽ ꓗꓪ ꓠꓽ ꓟ ꓥ ꓠꓴ ꓢꓲ ꓠꓽ ꓪ ꓚꓲ ꓗꓪ ꓟꓶ ꓢꓯꓼ ꓡꓰ ꓐꓯ ꓖꓴ ꓟꓽ ꓓ ꓪꓴ-ꓢ ꓠꓲ ꓟꓳ-ꓫꓲ ꓔꓯ ꓙꓵꓽ ꓗ ꓖꓶˍ ꓟ ꓕꓲ ꓠꓬꓲ ꓢ ꓡꓲ ꓥꓪ ꓛꓳ ꓫꓵꓽ ꓦꓲ ꓗꓴ ꓞꓲ ꓐꓯ ꓠꓽ ꓞꓲ ꓘꓶꓽ ꓟ ꓜꓶꓸ ꓐꓯ ꓪꓴ-ꓢ ꓠꓲ ꓬꓰ ꓑ ꓟ ꓖꓴ ꓤ ꓠꓲ ꓪꓴ-ꓢ ꓠꓲ ꓕꓲ ꓡꓯꓼ ꓙꓱ ꓡ ꓐꓷˍ꓿ ꓮ ꓡꓯ ꓕꓲ ꓗꓪ ꓐꓰ ꓡꓲ ꓗꓪ ꓛꓲ ꓠꓬ ꓪꓴ-ꓢ ꓐꓰ ꓡ ꓞꓳ ꓙ ꓡꓯꓽ ꓘꓳ ꓚꓱꓹ ꓪꓴ-ꓢ ꓔꓯ ꓮ ꓡꓲ ꓠꓲꓹ ꓠꓴ ꓠꓽ ꓔ꓿ ꓪꓴ-ꓢ ꓔꓯ ꓦ ꓡꓱ ꓡ ꓗꓸ ꓠꓯ ꓬꓲ ꓫꓵꓽ ꓠꓲꓽ ꓐꓬꓱꓽ ꓢꓲ ꓐꓬꓱꓽ ꓔꓯ ꓪꓴꓸ ꓓꓵ ꓕꓱ ꓟꓽ ꓓ꓾ ꓢꓲ ꓐꓬꓱꓽ ꓜꓰꓻ ꓟꓽ ꓓ꓾ ꓠꓽ ꓦꓬꓼ ꓠꓬꓲ ꓗꓪ ꓠꓽ ꓠ ꓔ ꓥ ꓕꓱ ꓟ ꓠꓬ ꓪꓴ-ꓢ ꓐꓰ ꓡ ꓞꓳ ꓙ ꓡꓯꓽ ꓘꓳ ꓚꓱꓹ꓾ ꓪꓴ-ꓢ ꓔꓯ ꓪꓴꓸ ꓓꓵ ꓕꓱ ꓚꓱꓹ꓾ ꓪꓴ-ꓢ ꓚꓱꓹ ꓗꓪ ꓐꓰ ꓟꓽ ꓧꓶꓸ ꓙꓰ ꓠꓹ ꓟ ꓟꓽ ꓧꓹ ꓙꓰ ꓠꓹ ꓟ ꓐꓱ ꓶ ꓮꓽ ꓘꓶꓸ ꓣꓳ ꓚꓱꓹ ꓫꓵꓽ ꓡꓲ ꓘꓶꓽ ꓕꓲ ꓟ ꓖꓶ ꓐꓷˍ꓿ ꓖꓳ ꓟ ꓠꓬꓲꓸ ꓟꓲ ꓣꓳ ꓐꓱ ꓶ ꓥ ꓟꓲ ꓙꓲ ꓖꓴ ꓙꓳ ꓡ ꓡ ꓞꓳ ꓕꓲ ꓐꓱ ꓠꓯ ꓠꓲ ꓗꓷ ꓫꓵꓽ ꓡꓱꓸ ꓣꓳ ꓐꓱ ꓶ ꓟꓽ ꓡ ꓗꓷ ꓫꓵꓽ ꓫꓬ ꓟꓶˍ ꓗꓷ ꓫꓵꓽ ꓫꓵꓽ ꓟꓸ ꓟꓲ ꓡꓰ ꓚ ꓠꓹ ꓔ ꓡꓯ ꓟꓽ ꓥ ꓐꓷˍ꓿ ꓪꓴ-ꓢ ꓠꓲ ꓬꓲ-ꓢꓷ-ꓡꓰ ꓔꓯ ꓕꓲ ꓘꓶꓽ ꓗꓪ ꓡꓲ ꓘꓶꓽ ꓗꓪ ꓛꓲ ꓙꓵꓽ ꓗ ꓕꓯ ꓟ ꓠꓬ ꓡ ꓞꓳ ꓐꓰ ꓪꓴ-ꓢ ꓙ ꓡꓯꓽ ꓘꓳ ꓚꓱꓹ ꓕꓱ ꓟ ꓠꓬꓲꓸ ꓟꓲ ꓣꓳ ꓐꓱ ꓶ ꓥ ꓟꓲ ꓖꓳ ꓡꓱ ꓔꓯ ꓙꓲ ꓖꓴ ꓙꓳˍ ꓐꓷ ꓥ꓿ ꓣꓳ ꓥ ꓟꓲ ꓔꓱꓹˍ ꓟ ꓪꓴ-ꓢ ꓔꓯ ꓪꓴꓸ ꓓꓵ ꓕꓱ ꓢꓲ ꓐꓬꓱꓽ ꓜꓰꓻ ꓟꓽ ꓓ꓾ ꓢꓲ ꓐꓬꓱꓽ ꓪꓴꓸ ꓓꓵ ꓕꓱ ꓟꓽ ꓓ꓿ ꓣꓳ ꓠꓬꓲꓸ ꓟꓲ ꓦꓬꓼ ꓠꓬꓲ ꓪꓯ ꓔꓯ ꓢꓲ ꓒꓯꓹ ꓠꓬꓲ ꓗꓪ ꓠꓽ ꓠ ꓔ ꓐꓯˍ ꓟ ꓟꓲ ꓣꓳ ꓐꓱ ꓶ ꓬꓲ ꓚꓱꓹ ꓕꓲ ꓟ ꓣꓳ ꓐꓱ ꓶ ꓮꓽ ꓘꓶꓸ ꓣꓳ ꓚꓱꓹ ꓕꓲ ꓟ ꓔꓯ ꓥ ꓐꓷ꓿ ꓖꓳ ꓔꓯ ꓥꓪꓽ ꓚꓱꓹ 10 ꓚꓱꓹ ꓠꓬꓲ ꓞꓳ ꓤ ꓙꓻ ꓡꓯꓽ ꓘꓳ ꓚꓱꓹ ꓮ ꓒꓴꓽ ꓤ ꓓꓶꓸ ꓟꓽ ꓲ ꓡꓯꓽ ꓘꓳ ꓠꓹ ꓟ ꓮ ꓒꓴꓽ ꓮ ꓠꓬꓲꓽ ꓟ ꓮ ꓔꓲꓽ ꓟꓽ ꓘꓴꓽ ꓠꓹ ꓟ ꓟꓶ ꓥ꓿ ꓢꓴ ꓤ ꓟꓶ ꓔꓯ ꓟꓽ ꓟꓬ ꓦꓯꓸ ꓠꓹ ꓟ ꓟꓶ ꓥ꓿ ꓮ ꓟꓬꓹ ꓫꓵꓽ ꓞꓳ ꓤ ꓟꓽ ꓢꓰꓼ ꓠꓹ ꓟ ꓟꓽ ꓘꓴꓽ ꓟꓽ ꓠꓯꓹ ꓠꓹ ꓟ ꓐꓱ ꓶ ꓟꓲ ꓠꓬꓲꓸ ꓟꓲ ꓣꓳꓽ ꓐꓱ ꓶ ꓥ ꓟꓲ ꓙꓵꓻ ꓫꓵꓽ ꓙꓵꓽ ꓗ ꓕꓲ ꓟ ꓔꓲ ꓥꓳ꓿ ꓙꓵꓽ ꓗ ꓕꓱ ꓟ ꓮꓽ ꓘꓶꓸ ꓙꓵꓻ ꓥ꓿ ꓠꓬꓲꓸ ꓟꓲ ꓟꓲ ꓠꓯ ꓗꓪ ꓗꓴꓷꓼ ꓮꓽ ꓟꓬꓹ ꓗꓪ ꓠꓬ ꓮ ꓟꓶ ꓢꓲꓽ ꓫꓬ ꓕꓳ ꓶ ꓗꓪ ꓟ ꓙꓵꓽ ꓗ ꓕꓱ ꓟ ꓣꓱꓽ ꓢꓲ ꓠꓲꓹ ꓟꓲ ꓗꓴꓷꓼ ꓗꓪ ꓟ ꓙꓵꓽ ꓗ ꓟꓬꓹ ꓠꓬ ꓕꓱ ꓡꓱ ꓗꓪ ꓣꓱꓽ ꓓꓳ ꓡ ꓫꓵꓽ ꓮꓽ ꓘꓶꓸ ꓙꓳˍ ꓥ꓿ ꓖꓳ ꓡꓱ ꓥ ꓟꓲ ꓕꓱ ꓗꓪ ꓙꓵꓽ ꓗ ꓖꓶ ꓢꓴ ꓖꓶ ꓙꓵꓻ ꓙꓵꓽ ꓗ ꓥ ꓟꓲ ꓙꓵꓻ ꓖꓳ ꓡꓱ ꓡ ꓐꓯˍ ꓟꓲ ꓙꓵꓽ ꓗ ꓕꓱ ꓟ ꓡꓰ ꓐꓯ ꓡ ꓠꓹ ꓟ ꓗꓪ ꓐꓲ ꓜꓲꓼˍ ꓟ ꓙꓵꓽ ꓗ ꓕꓲ ꓟ ꓖꓶ ꓡ ꓠꓹ ꓟ ꓐꓰ ꓬꓲ ꓥꓳꓽ ꓤ ꓕꓲ ꓟ ꓔꓬ ꓐꓷˍ꓿ ꓮ ꓟꓶ ꓡꓯꓼ ꓫꓵ ꓕꓲ ꓡꓯꓼ ꓫꓵ ꓡꓲ ꓢꓲ ꓡꓯꓼ ꓫꓵ ꓡꓯꓼ ꓫꓵ ꓡꓲ ꓢꓲ ꓠꓲ ꓖꓪ ꓐꓲ ꓜꓲꓼˍ ꓟ ꓬꓲ ꓑꓰꓹ ꓬꓲ ꓕꓳꓽ ꓗꓪ ꓐꓲ ꓜꓲꓼˍ ꓟ ꓗꓪ ꓑꓲ ꓠꓹ ꓟ ꓐꓱ ꓮ ꓡꓲ ꓐꓯ ꓬꓲ ꓚꓱꓹ ꓬꓲ ꓶ ꓥꓳꓽ ꓡꓰ ꓐꓰ ꓕꓱ ꓡꓱ ꓗꓹ ꓫꓵꓽ ꓕꓲ ꓟ ꓔꓲ ꓥ ꓐꓷˍ ꓥ꓿ ꓖꓳ ꓡꓱ ꓠꓬꓲ ꓔꓱ ꓗꓪ ꓡꓳꓸ ꓠꓬꓲ ꓕꓯ ꓠꓬ ꓙꓵꓽ ꓗ ꓠꓬ ꓟꓽ ꓙꓲ ꓫꓵꓽ ꓥ ꓟꓽ ꓥ ꓐꓷˍ꓿ ꓙꓵꓽ ꓗ ꓟꓲ ꓙꓲ ꓙꓵꓽ ꓗ ꓖꓶ ꓢꓴ ꓥ ꓟꓲ ꓙꓲˍ ꓟ ꓥꓳ ꓥ꓿ ꓪꓴ-ꓢ ꓡꓰ ꓖꓶ ꓔ ꓥꓳ꓿ ꓓꓳ ꓙꓰ ꓕꓳ ꓶ 20 ꓕꓱ 7 ꓝꓲꓸ ꓐꓰ 17 ꓝꓲꓸ ꓗꓪ ꓕꓱ ꓡꓱ ꓐꓳ ꓔ ꓥ ꓥ꓿ ꓖꓳ ꓡꓱ ꓠꓬꓲ ꓪꓴ-ꓢ ꓠꓬ ꓬꓲ-ꓢꓷ-ꓡꓰ ꓐꓴ ꓔꓯ ꓙꓵꓽ ꓗ ꓖꓶ ꓔ ꓟ ꓠꓬ ꓐꓲ ꓜꓲꓼˍ ꓟ ꓕꓲ ꓟ ꓛꓲ ꓡ ꓗꓪ ꓛꓲ ꓬꓲ ꓪꓽ ꓛꓳ ꓠꓹ ꓟ ꓪꓴ-ꓢ ꓡꓰ ꓞꓳ ꓤ ꓠꓲꓹ ꓟ ꓔꓯ ꓡꓰ ꓐꓯ ꓙꓲˍ ꓟ ꓕꓲ ꓒꓳꓹ ꓗꓪ ꓢꓯꓸ ꓔꓬ ꓟꓶ ꓠꓹ ꓟ ꓪꓴ-ꓢ ꓔꓯ ꓟꓽ ꓧꓶꓸ ꓙꓰ ꓠꓹ ꓟ ꓐꓱ ꓶ ꓡꓯꓼ ꓫꓵ ꓡꓯꓼ ꓫꓵ ꓡꓯꓼ ꓫꓵ ꓢꓲ ꓒꓽ ꓛꓲ ꓡ ꓗꓪ ꓛꓲ ꓬꓲ ꓪꓽ ꓔꓯ ꓟꓸ ꓑꓱ ꓚꓱꓹ ꓕꓲ ꓟ ꓥ ꓐꓷˍ꓿ ꓖꓳ ꓡꓱ ꓐꓰ ꓙꓵꓽ ꓗ ꓕꓲ ꓟ ꓠꓯꓸꓼ ꓗꓪ ꓞꓳ ꓤ ꓪꓽ ꓤ ꓐꓴ ꓛꓳ ꓐ ꓡ ꓐꓯ ꓕꓯ ꓠꓬ ꓮꓽ ꓟ ꓡꓰ ꓛꓳ ꓐꓰ ꓟꓽ ꓘꓴꓽˍ꓿ ꓖꓳ ꓟ ꓑꓶꓸ ꓓꓴ ꓮ ꓟꓬ ꓟꓽ ꓞꓲ ꓙꓲꓻ ꓫꓵꓽ ꓐꓲ ꓜꓲꓻ ꓫꓵꓽ ꓕꓲ ꓟ ꓖꓶ ꓓꓴ ꓬꓰˍ ꓟ ꓪꓴ-ꓢ ꓙ ꓟꓳ ꓘꓶꓽ ꓙꓳˍ ꓟ ꓡꓰ ꓐꓰ ꓟ-ꓕꓲ ꓕꓳ ꓶ 5 ꓕꓱ ꓗꓪ ꓡꓳꓸ ꓠꓬꓲ ꓡꓯ꓿ 17 ꓐꓰ 18 ꓝꓲꓸ ꓗꓪ ꓕꓱ ꓡꓱ ꓐꓯˍ꓿ ꓥꓪ ꓠꓬ ꓙꓵꓽ ꓗ ꓐꓰ ꓟꓷꓽ ꓠꓷꓹ ꓝꓸ ꓘꓶꓽ ꓔꓯ ꓐꓬ ꓡꓰ ꓝꓲˍ ꓐꓰ ꓡꓻ ꓡꓳ ꓕꓽ ꓓꓵꓽ ꓙꓽ꓿ ꓐꓬ ꓡꓰ ꓝꓲˍ ꓐꓰ ꓡꓻ ꓟ ꓟꓽ ꓥ꓾ ꓐꓲ ꓡꓰ ꓝꓲˍ ꓐꓰ ꓡꓻ ꓟ ꓥ ꓡꓳ꓿ ꓠꓴ ꓪꓽ ꓔꓯ ꓥꓪ ꓕꓱ ꓕꓱ ꓐꓯ ꓖꓶˍ ꓠꓬꓲ ꓟꓴꓽ ꓗꓪ ꓟꓲ ꓠꓯ ꓡꓳꓹ ꓬꓰ ꓢꓲ ꓙꓵꓽ ꓗ ꓗꓪ ꓟ ꓮꓽ ꓙꓵ ꓐꓲ ꓡ ꓗꓪ ꓛꓲ ꓙꓵꓽ ꓗ ꓕꓳ ꓶ ꓗꓪ ꓟ ꓕꓲ ꓔꓳꓹ ꓕꓲ ꓖꓳ ꓤ ꓥ ꓟꓲ ꓟꓽ ꓐꓲ ꓡ ꓟꓽ ꓗꓷ ꓡꓰ꓿ ꓐꓯ ꓘꓶꓽ ꓕꓲ ꓟ ꓫꓸ ꓕꓱ ꓢꓴ ꓠꓬꓲ ꓢꓲ ꓒꓽ ꓬꓰ-ꓢꓴ ꓬꓲ ꓚꓲ ꓛꓬ ꓥꓳ ꓥ꓿ ꓢꓲ ꓒꓽ ꓬꓰ-ꓢꓴ ꓔꓯ ꓟꓳꓸ ꓟꓷꓽ ꓠꓷꓹ ꓝꓸ ꓘꓶꓽ ꓙꓵꓽ ꓗ ꓠꓯꓸꓼ ꓗꓪ ꓢꓲ ꓒꓽ ꓬꓰ-ꓢꓴ ꓔꓯ ꓟꓳꓸ ꓐꓯ ꓔ ꓟ ꓙꓳˍ ꓐꓷ ꓥ꓿ ꓖꓳ ꓟ ꓑꓶꓸ ꓓꓴ ꓕꓲ ꓗꓪ ꓐꓯ ꓠꓬꓲ ꓙꓵꓽ ꓗ ꓐꓰ ꓟꓷꓽ ꓠꓷꓹ ꓝꓸ ꓘꓶꓽ ꓔꓯ ꓐꓬ ꓡꓰ ꓝꓲ ꓐꓲ ꓡ ꓫꓵꓽ ꓠꓬ ꓟꓽ ꓥ꓿ ꓐꓲ ꓡꓰ ꓝꓲ ꓠꓹ ꓟ ꓟꓽ ꓥ꓾ ꓐꓲ ꓡꓰ ꓝꓲ ꓠꓹ ꓟ ꓐꓱ ꓶ ꓥꓳ ꓐꓯ ꓔꓯ ꓙꓵꓽ ꓗ ꓠꓯꓸꓼ ꓗꓪ ꓟꓷꓽ ꓠꓷꓹ ꓝꓸ ꓘꓶꓽ ꓗꓪ ꓬꓰ-ꓢꓴ ꓙꓲ-ꓢꓴ ꓡ ꓠꓹ ꓟ ꓔꓯ ꓟꓳꓸ ꓟꓷꓽ ꓠꓷꓹ ꓝꓸ ꓘꓶꓽ ꓮ ꓟꓬ ꓟꓽ ꓞꓲ ꓙꓳˍ꓿ ꓢꓴ ꓚꓲꓸ ꓚ ꓠꓬꓲ ꓢꓴ ꓡꓰ ꓚꓲꓸ ꓚ ꓠꓬꓲ ꓔꓯ ꓟꓷꓽ ꓠꓷꓹ ꓝꓸ ꓘꓶꓽ ꓬꓰ-ꓢꓴ ꓔꓯ ꓟꓳꓸ ꓠꓬꓲ ꓡꓲ ꓦ ꓘꓶꓽ ꓙꓳˍ ꓥ ꓐꓯˍ꓿ ꓕꓲ ꓘꓶꓽ ꓡꓰ ꓟꓽ ꓥ ꓥ꓾ ꓡꓲ ꓦ ꓘꓶꓽ ꓛꓲ ꓗꓪ ꓛꓲ ꓕꓱ ꓡꓱ ꓙꓳˍ ꓐꓷ ꓥ꓿ ꓖꓳ ꓡꓱ ꓠꓬꓲ ꓬꓰ-ꓢꓴ ꓡ ꓟ ꓠꓬ ꓐꓲ ꓡ ꓠꓹ ꓟ ꓐꓱ ꓶ ꓡ ꓫꓵꓽ ꓥ ꓙꓳ꓿ ꓥꓪ ꓠꓴ ꓪꓽ ꓔꓯ ꓔꓱꓹ ꓔꓱꓹꓼ ꓐꓯ ꓖꓶˍ ꓠꓬꓲ ꓟꓴꓽ ꓗꓪ ꓟꓲ ꓠꓯ ꓡꓳꓹ ꓬꓰ ꓢꓲ ꓙꓵꓽ ꓗ ꓗꓪ ꓟ ꓮꓽ ꓙꓵ ꓐꓲ ꓡ ꓗꓪ ꓛꓲ ꓙꓵꓽ ꓗ ꓕꓳ ꓶ ꓗꓪ ꓟ ꓕꓲ ꓔꓳꓹ ꓕꓲ ꓖꓳ ꓤ ꓟꓲ ꓟꓽ ꓐꓲ ꓟꓽ ꓗꓷ ꓡꓰ꓿ ꓖꓳ ꓡꓱ ꓠꓬꓲ ꓢꓲ ꓒꓽ ꓬꓰ-ꓢꓴ ꓛꓲ ꓡ ꓕꓯ ꓐꓲ ꓜꓲꓽˍ ꓟ ꓪꓴ-ꓢ ꓙꓵꓽ ꓗ꓾ ꓐꓲ ꓜꓲꓽˍ ꓟ ꓪꓴ-ꓢ ꓣꓱꓽ ꓛꓰ ꓖꓶ ꓠꓹ ꓟ ꓐꓱ ꓶ ꓬꓲ ꓢꓲ ꓒꓽ ꓟ ꓖꓶ ꓢꓴ ꓬꓲ ꓢꓲ ꓒꓽ ꓟ ꓕꓱ ꓥꓪ ꓛꓲ ꓡ ꓪ ꓐꓰ ꓬꓰ-ꓢꓴ ꓕꓱ ꓟꓸ ꓔꓬ ꓟ ꓡꓰ ꓐꓰ ꓗꓹ ꓡꓯ ꓥ꓿ ꓖꓪ ꓠꓬꓲ ꓬꓲ ꓶ ꓥꓳꓽ ꓕꓱ ꓡꓱ ꓐꓯ ꓔꓬ ꓢꓲ ꓠꓲ꓾ ꓬꓲ ꓶ ꓥꓳꓽ ꓕꓱ ꓡꓱ ꓟꓸ ꓔꓬ ꓢꓲ ꓠꓲ꓾ ꓖꓪ ꓑꓲ ꓡ ꓕꓱ ꓙꓵꓽ ꓗ ꓗꓪ ꓐꓯ ꓓ ꓟ꓾ ꓟꓷꓽ ꓠꓷꓹ ꓝꓸ ꓗꓪ ꓐꓯ ꓓ ꓟ꓾ ꓥꓪ ꓠꓬ ꓟꓶ ꓠꓬ ꓛꓲ ꓡꓳ꓾ ꓐꓲ ꓜꓲ ꓡꓰ ꓪ ꓐꓰ ꓬꓰ-ꓢꓴ ꓠꓬ ꓬꓲ ꓪꓽ ꓔꓯ ꓖꓳ ꓡꓱ ꓟꓸ ꓖꓶˍ ꓟ ꓥ ꓐꓷˍ ꓥ꓿ ꓖꓳ ꓡꓱ ꓠꓬꓲ ꓢꓲ ꓒꓽ ꓬꓰ-ꓢꓴ ꓔꓯ ꓟꓳꓸ ꓐꓯ ꓑꓲ ꓡ ꓕꓯ ꓙꓵꓽ ꓗ ꓠꓯꓸꓼ ꓗꓪ ꓟ ꓐꓯ ꓘꓶꓽ ꓕꓱ ꓟ ꓠꓬ ꓡꓰ ꓐꓯ ꓬꓲ ꓑꓰꓹ ꓬꓲ ꓒꓬꓱꓼ ꓡ ꓟ ꓥ ꓐꓷ꓿ ꓔꓯ ꓥꓳꓽ ꓐꓯ ꓠꓬꓲꓸ ꓟꓲ ꓮ ꓟꓶ ꓠꓬꓲꓸ ꓟꓲ ꓦꓲ ꓐꓬꓱ ꓐꓯ ꓡ ꓥ꓿ ꓕꓲ ꓐꓱ ꓠꓬ ꓐꓬꓱ ꓦꓲ ꓐꓯ꓾ ꓕꓲ ꓐꓱ ꓠꓬ ꓦꓲ ꓐꓬꓱ ꓐꓯ꓾ ꓕꓲ ꓐꓱ ꓠꓬ ꓐꓬꓱ ꓦꓲ ꓐꓯ ꓢꓴ ꓥ ꓙꓳ꓿ ꓮ ꓡꓲ ꓐꓯ ꓡꓰ ꓐꓯ ꓐꓬꓱ ꓦꓲ ꓕꓱ ꓟ ꓩ-ꓣꓯ-ꓛꓲ ꓟꓵꓽ ꓥ ꓠꓬ ꓙ-ꓟ-ꓠꓲ ꓟꓵꓽ ꓥ ꓠꓬ ꓲ-ꓖ-ꓡ ꓟꓵꓽ ꓗꓪ ꓡꓰ ꓫꓬꓹ ꓫꓵꓽ ꓟꓽ ꓥ ꓐꓷˍ꓿ ꓩ-ꓣꓯ-ꓛꓲ ꓟꓵꓽ ꓗꓪ ꓬꓲ ꓓꓵ ꓡꓯꓼ ꓟ ꓜꓯꓻ꓾ ꓲ-ꓖ-ꓡ ꓟꓵꓽ ꓗꓪ ꓬꓲ ꓠꓲꓹ ꓟ ꓟ ꓜꓯꓻ꓾ ꓙ-ꓟ-ꓠꓲ ꓟꓵꓽ ꓗꓪ ꓬꓲ ꓪꓴꓽ ꓔꓯ ꓥꓳꓽ ꓐꓱ ꓮ ꓠꓯ ꓥ꓾ ꓙ-ꓟ-ꓠꓲ ꓟꓵꓽ ꓗꓪ ꓬꓲ ꓪꓴꓽ ꓟ ꓜꓯꓻ꓿ ꓕꓲ ꓖ ꓕꓲ ꓖ ꓟ ꓢꓲ ꓠꓲ ꓕ ꓐꓳ ꓔꓲ ꓝꓲ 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 ꓔꓯ ꓐꓬ ꓝꓲ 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 ꓔꓲ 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 ꓘꓶꓽ ꓕꓯ ꓙꓱ ꓦꓲ ꓕꓲ ꓗꓹ ꓒꓬꓱꓼ ꓡ ꓟ ꓕꓱ ꓡꓱ ꓬꓲ ꓪꓽ ꓫꓵꓽ ꓥ ꓐꓷˍ꓿ ꓮꓽ ꓙꓵ ꓡꓱꓸꓼ ꓕꓱ ꓔꓯꓹ ꓜꓲꓼ ꓡ ꓢꓲ ꓐꓲ ꓡ ꓢꓲ ꓠꓲ ꓙꓱ ꓦꓲ ꓕꓲ ꓗꓹ ꓬꓲ ꓪꓽ ꓕꓲ ꓗꓴꓷꓼ ꓗꓪ ꓔꓯ ꓬꓲ ꓪꓽ ꓫꓵꓽ ꓟꓽ ꓥ ꓟ ꓙꓱ ꓦꓲ ꓕꓱ ꓟ ꓕꓱ ꓡꓱ ꓗꓹ ꓫꓵꓽ ꓥ ꓐꓷ꓿ ꓐꓯ ꓠꓲꓹ ꓫꓵˍ ꓟ ꓫꓵꓽ ꓥ꓿ ꓠꓬꓲꓸ ꓟꓲ ꓢꓲ ꓒꓽ ꓬꓰ-ꓢꓴ ꓛꓲ ꓡ ꓟ꓾ ꓠꓬꓲꓸ ꓟꓲ ꓢꓲ ꓒꓽ ꓬꓰ-ꓢꓴ ꓣꓱꓽ ꓛꓰ ꓗꓪ ꓑꓲ ꓡ ꓟ ꓕꓱ ꓟ ꓥ ꓟꓲ ꓟꓷꓽ ꓠꓷꓹ ꓝꓸ ꓘꓶꓽ ꓗꓪ ꓙꓵꓽ ꓗ ꓕꓳ ꓗꓪ ꓐꓯ ꓓ ꓟ ꓕꓲ ꓫꓵꓽ ꓡꓰ ꓕꓲ ꓫꓵꓽ ꓐꓯ ꓘꓶꓽ ꓮꓽ ꓙꓵ ꓟ ꓕ ꓑꓳꓸ ꓕ ꓑꓳꓸ ꓔꓯꓹ ꓜꓲꓼ ꓡ ꓢꓲ ꓠꓲ ꓐꓲ ꓜꓲꓼ ꓡ ꓟ ꓐꓱ ꓬꓲ ꓖꓳ ꓓꓱ ꓬꓲ ꓑꓰꓹ ꓬꓲ ꓚꓲ ꓟ ꓛꓲ ꓡ ꓟ ꓑꓶꓸ ꓓꓴ ꓕꓯ ꓥꓪ ꓠꓽ ꓐꓲ ꓡꓰ ꓝꓲ ꓠꓹ ꓟ ꓡ ꓫꓵꓽ ꓟꓽ ꓥ꓾ ꓐꓲ ꓡꓰ ꓝꓲ ꓠꓹ ꓟ ꓡ ꓫꓵꓽ ꓥ ꓐꓰ ꓢꓲ ꓒꓽ ꓬꓰ-ꓢꓴ ꓕꓱ ꓡꓱ ꓐꓯ ꓔ ꓟ ꓐꓯ ꓘꓶꓽ ꓙꓳˍ ꓥ꓿ ꓖꓳ ꓡꓱ ꓠꓬꓲ ꓘꓶꓽ ꓫꓵꓼ ꓡꓱ ꓠꓬ ꓡ ꓠꓹ ꓟ ꓟꓲꓽ-ꓢ-ꓬ ꓙ ꓖꓴ꓿ ꓮꓽ ꓢꓳ ꓐꓯ ꓮꓽ ꓫꓱ ꓫꓱ ꓓꓰ ꓟꓶ ꓥ꓿ ꓬꓲ ꓚꓱꓹ ꓟ ꓟꓳꓸ ꓖꓶ ꓔ ꓟ ꓘꓶꓽ ꓫꓵꓼ ꓡꓱ ꓠꓬ ꓡ ꓠꓹ ꓟ ꓟꓲꓽ-ꓢ-ꓬ ꓟꓸ ꓟꓲ ꓥ ꓢꓲ ꓘꓶꓸ ꓘꓶꓸ ꓫꓵꓽ ꓫꓵꓽ ꓠꓬ ꓡ ꓗꓷ ꓟ ꓬꓰ-ꓢꓴ ꓙꓲ-ꓢꓴ ꓬꓲ ꓟꓬꓱꓽ ꓮ ꓡꓲ ꓬꓰ ꓮ ꓬꓰ ꓮ ꓡꓲ ꓗꓪ ꓔꓬ ꓮ ꓡꓲ ꓦꓵ ꓡ ꓐꓯˍ ꓟ ꓮꓽ ꓙꓵ ꓟꓳꓸ ꓖꓶ ꓠꓹ ꓟ ꓥ ꓐꓷ꓿ ꓖꓳ ꓟ ꓑꓳꓸ ꓓꓴ ꓘꓶꓽ ꓫꓵꓽ ꓡꓱ ꓥ ꓟꓲ ꓣꓳ ꓚꓲˍ ꓡꓳ꓾ ꓘꓶꓽ ꓫꓵꓽ ꓫꓵꓽ ꓥ ꓟꓲ ꓣꓳ ꓚꓲˍ ꓡꓳ꓿ ꓖꓳ ꓡꓱ ꓟꓲ ꓣꓳ ꓚꓲ ꓔꓶ ꓡ ꓟ ꓠꓬꓲ ꓬꓰ-ꓢꓴ ꓙꓲ-ꓢꓴ ꓕꓱ ꓕꓲ ꓣꓳ ꓥ ꓐꓷ ꓐꓯˍ ꓟ ꓔꓯ ꓣꓳ ꓕꓱ ꓡꓱ ꓡꓳꓸ ꓟꓳꓻ ꓓꓻ ꓫꓵꓽ ꓥ ꓥ꓿ ꓮꓸ ꓫꓵ ꓑꓳꓸ ꓓꓴ ꓣꓳ ꓚꓲˍ ꓥ ꓐꓯ ꓓꓯ ꓠꓬꓲ ꓢꓲ ꓒꓽ ꓬꓰ-ꓢꓴ ꓠꓬ ꓢꓯꓼ ꓟꓬ ꓔꓯꓹ ꓖꓶ ꓡ ꓥ꓿ ꓥ ꓟ ꓥ꓿ ꓬꓰ-ꓢꓴ ꓙꓲ-ꓢꓴ ꓠꓬ ꓢꓯꓼ ꓟꓬ ꓔꓯꓹ ꓖꓶ ꓡ ꓥ꓿ ꓢꓯꓼ ꓟꓬ ꓬꓲ ꓚꓵ ꓣꓳ ꓔꓯ ꓔꓯꓹ ꓖꓶ ꓡ ꓥ꓿ ꓠꓲꓽ ꓪ ꓔꓲ ꓡꓯꓼ ꓒꓯꓹ ꓗꓪ ꓐꓰ ꓣꓳ ꓔꓯ ꓚꓬꓴ ꓓꓳ ꓗꓷˍ ꓥ꓿ ꓮ ꓡꓲ ꓐꓯ ꓫꓵꓻ ꓟ ꓗꓪ ꓐꓰ ꓣꓳ ꓔꓯ ꓚꓬꓴ ꓓꓳ ꓡ ꓟ ꓑꓶꓸ ꓓꓴ ꓚꓬꓴ ꓟ ꓟꓸ ꓟꓲ ꓔꓯꓹ ꓡ ꓟ ꓑꓶꓸ ꓓꓴ ꓮꓽ ꓘꓶꓸ ꓗꓹ ꓛꓲ ꓥ꓿ ꓖꓳ ꓟ ꓑꓶꓸ ꓓꓴ ꓢꓲ ꓒꓽ ꓬꓰ-ꓢꓴ ꓟꓸ ꓟꓲ ꓟꓸ ꓖꓶˍ ꓕꓯ ꓮ ꓡꓲ ꓐꓯ ꓞꓳ ꓦ ꓚꓬꓴ ꓠꓹ ꓟ ꓟꓶ ꓫꓵꓻ ꓢꓴ ꓮ ꓡꓲ ꓐꓯ ꓞꓳ ꓦ ꓒꓴ ꓗꓷ ꓟꓶ ꓡꓲ ꓗꓷ ꓟꓶ ꓠꓹ ꓟ ꓐꓱ ꓥꓪ ꓕꓯ ꓡ ꓫꓵꓽ ꓥ ꓐꓯ ꓙꓵꓽ ꓗ ꓕꓳ ꓗꓪ ꓐꓯ ꓘꓶ ꓕꓱ ꓡꓱ ꓐꓯ ꓔ꓿ ꓖꓳ ꓡꓱ ꓬꓰ-ꓢꓴ ꓛꓲ ꓡ ꓕꓯ ꓠꓬ ꓚꓵ ꓚꓵ ꓐꓲ ꓜꓲꓼ ꓡꓰˍ ꓟ ꓥ ꓐꓷ꓾ ꓚꓵ ꓚꓵ ꓬꓲ ꓑꓰꓹ ꓛꓲ ꓡ ꓟ ꓔꓯ ꓕꓱ ꓡꓳꓸ ꓟꓳ ꓓ ꓥ꓿ ꓖꓳ ꓟ ꓑꓶꓸ ꓓꓴ ꓚꓴ ꓒꓯꓹ ꓐꓴ ꓙꓵꓽ ꓗ ꓥ ꓟꓲ ꓙꓲˍ ꓥꓳ꓿ ꓖꓳ ꓡꓱˍ ꓟꓲ ꓣꓱꓽ ꓛꓰ ꓠꓬ ꓙꓵꓽ ꓗ ꓕꓯ ꓢꓲ ꓙꓲˍ ꓟ ꓫꓵ ꓑꓶꓸ ꓓꓴ ꓙꓵꓽ ꓗ ꓬꓲ ꓢꓲ ꓮ ꓡꓲ ꓐꓯ ꓣꓱꓽ ꓛꓰ ꓬꓲ ꓢꓲ ꓒꓽ ꓬꓰ-ꓢꓴ ꓙꓲ-ꓢꓴ ꓑꓲ ꓡ ꓟ ꓑꓶꓸ ꓓꓴ ꓒꓵꓽˍ ꓟ ꓥ ꓐꓷ ꓐꓯˍ ꓟ ꓣꓳ ꓬꓲ ꓪꓴꓸ ꓕꓲ ꓘꓶꓽ ꓥ ꓪ꓿ ꓮ ꓟꓶ ꓠꓬꓲꓽ ꓘꓶꓽ ꓕꓲ ꓘꓶꓽ ꓗꓷ ꓠꓬ ꓬꓰ-ꓢꓴ ꓙꓲ-ꓢꓴ ꓠꓬ ꓟꓳ-ꓫꓲ ꓕꓯ ꓢꓲ ꓙꓲˍ ꓡꓳ ꓐꓯˍ ꓟ ꓕꓱ ꓕꓲ ꓘꓶꓽ ꓥꓳ ꓥ꓿ ꓕꓱ ꓟ ꓔꓯ ꓔꓱꓹ ꓠꓬꓲ ꓠꓹ ꓟ ꓐꓱ ꓶ ꓦꓲ ꓐꓬꓱ ꓕꓳ ꓶ 3 ꓕꓱ ꓗꓪ ꓡꓳꓸ ꓠꓬꓲ ꓡꓯ ꓥ꓿ 1 ꓝꓲꓸ ꓗꓪ ꓐꓰ 6 ꓝꓲꓸ ꓗꓪ ꓛꓲ ꓥꓪ ꓠꓬꓲ ꓕꓲ ꓞꓹ ꓞꓹ ꓵ ꓩꓴ ꓡ ꓥ ꓕꓱ ꓡꓱ ꓐꓯˍ꓿ ꓖꓳ ꓡꓱ ꓠꓬꓲ ꓟꓴꓽ ꓗꓪ ꓗꓪ ꓐꓰ ꓘꓴˍ ꓟ ꓑꓯꓹ ꓟꓶ ꓢꓴ ꓢꓲꓽ ꓫꓬ ꓟ ꓬꓲꓼ ꓤ ꓠꓬꓲ ꓤ ꓐꓴ ꓣꓳ ꓣꓶꓸ ꓔꓬ ꓟ ꓙꓲ ꓚꓱꓹ ꓗꓪ ꓟ ꓝꓲ ꓓꓴ ꓐꓰ ꓔꓲ ꓒ ꓓꓽ ꓟ ꓬꓰ-ꓢꓴ ꓙꓲ-ꓢꓴ ꓔꓯ ꓓꓵꓽ ꓙ ꓠꓬꓲ꓿ ꓟꓳ-ꓫꓲ ꓠꓬ ꓪꓴ-ꓢ ꓦꓲ ꓕꓲ ꓦꓲ ꓡꓱꓸꓼ ꓗꓪ ꓦ ꓡꓱ ꓐꓳˍ ꓟ ꓡꓰ ꓐꓰ ꓬꓰ-ꓢꓴˍ ꓟꓲ ꓬꓲ ꓔꓯ ꓝꓲ ꓔ ꓢꓴ ꓔꓯ ꓟꓳꓸ ꓦ ꓡꓱ ꓐꓳˍ ꓡꓳ꓿ ꓦꓲ ꓫꓬꓹ ꓒ ꓠꓬ ꓦꓲ ꓢꓲ ꓟꓽ ꓞꓲ ꓟꓲ ꓓꓳꓽ ꓙꓳˍ ꓟ ꓡꓰ ꓐꓰ ꓬꓰ-ꓢꓴˍ ꓟꓲ ꓟꓳ-ꓫꓲ ꓢꓲ ꓟꓽ ꓞꓲ ꓞꓳ ꓒꓵꓽˍ ꓟ ꓐꓰ ꓟꓲ ꓓꓳꓽ ꓟꓶ ꓒꓵꓽˍ ꓟ ꓥ ꓡꓳ꓿ ꓦꓲ ꓥ ꓕ ꓑꓳꓸ ꓠꓬ ꓡ ꓞꓳ ꓡꓰ ꓫꓬꓹ ꓔ ꓟ ꓥ ꓡꓳ꓿ ꓖꓳ ꓡꓱ ꓥ ꓟꓲ ꓙꓳˍ ꓟ ꓥ ꓕ ꓑꓳꓸ ꓔꓯ ꓫꓬꓹ ꓜꓶꓻ ꓢꓴ ꓠꓽ ꓪꓴ-ꓢ ꓥ ꓡꓳ꓿ ꓟꓳ-ꓫꓲ ꓠꓬ ꓟꓲꓽ ꓕꓯꓽ ꓢꓲ ꓗꓪ ꓟ ꓚ ꓟꓸ ꓖꓶ ꓡ ꓠꓯꓹ ꓟ ꓔꓯ ꓢꓷꓸ ꓙ ꓟꓳ ꓙ ꓠꓹ ꓟ ꓪꓴ-ꓢ ꓬꓲ ꓕꓲ ꓦꓲ ꓡꓱꓸꓼ ꓗꓪ ꓟ ꓦ ꓡꓱ ꓐꓳˍ ꓟ ꓣꓱꓽ ꓙ ꓢꓴ ꓥ ꓡꓳ꓿ ꓖꓳ ꓡꓱ ꓥ ꓟꓲ ꓙꓲ-ꓢꓴ ꓠꓽ ꓪꓴ-ꓢ ꓬꓲ ꓕꓲ ꓦꓲ ꓔꓯ ꓙꓵꓽ ꓠꓹ ꓟ ꓦ ꓡꓱ ꓐꓳˍ ꓟ ꓜꓽ ꓥ ꓡꓳ꓿ ꓣꓳꓽ ꓠꓬ ꓡꓳꓹ ꓬꓰ ꓗꓪ ꓛꓲ ꓣꓳꓽ ꓠꓲꓹ ꓪꓴꓽˍ ꓟ ꓐꓰ ꓣꓳꓽ ꓥꓳ ꓡꓳꓸˍ ꓟ ꓗꓹ ꓛꓲ ꓓꓴ ꓔꓯ ꓕꓶꓻ ꓕꓶˍ ꓡꓰ ꓣꓴ ꓔ ꓕꓯ ꓠꓽ ꓪꓴ-ꓢ ꓬꓲ ꓕꓲ ꓦꓲ ꓢꓴ ꓥ ꓡꓳ꓿ ꓔꓱ ꓗꓪ ꓟꓳ-ꓫꓲˍ ꓐꓰ ꓬꓰ-ꓢꓴ ꓬꓰ-ꓢꓴˍ ꓐꓰ ꓟꓳ-ꓫꓲ ꓔꓯ ꓜꓯꓻ ꓢꓴ ꓣꓳ ꓔꓯ ꓟꓸ ꓖꓶ ꓡ ꓥ ꓥ꓿ ꓔꓲ ꓗꓪ ꓟꓳ-ꓫꓲ ꓐꓯ ꓑꓲ ꓡ ꓕꓯ ꓣꓳ ꓖꓶ ꓕꓲ ꓐꓱ ꓙꓽ ꓜꓲꓼˍ ꓥꓳ꓿ ꓕꓲ ꓐꓱ ꓠꓬ ꓗꓹ ꓛꓲ ꓠꓬꓲꓽ ꓜꓲ ꓡꓰ ꓟꓳ-ꓫꓲ ꓟꓲ ꓢꓴ ꓡꓰ ꓮꓽ ꓘꓶꓸ ꓙꓳ ꓟꓽ ꓥ꓿ ꓖꓳ ꓡꓱ ꓥ ꓟꓲ ꓕꓲ ꓐꓱ ꓠꓬ ꓟꓳ-ꓫꓲ ꓟꓲ ꓢꓲ ꓗꓪ ꓮ ꓡꓲ ꓐꓯ ꓟꓯꓹ ꓔꓬ ꓢꓴ ꓡꓰ ꓮꓽ ꓘꓶꓸ ꓙꓳ ꓢꓲ ꓥ ꓥ꓿ ꓟꓳ-ꓫꓲ ꓕꓱ ꓟ ꓔꓯ ꓟꓲ ꓟ ꓮꓽ ꓘꓶꓸ ꓗꓹ ꓛꓲ ꓟ ꓐꓴ ꓓꓴ ꓬꓲ-ꓢꓷ-ꓗꓷ-ꓡꓴ ꓠꓯꓸꓼ ꓗꓪ ꓠꓬ ꓮ ꓟꓬ ꓟꓽ ꓞꓲ ꓟꓲ ꓓꓳꓽ ꓙꓳ ꓢꓴ ꓠꓯꓸꓼ ꓗꓪ ꓟꓳ-ꓫꓲ ꓖꓶ ꓕꓲ ꓣꓳ ꓐꓽ ꓐꓷ ꓥ꓿ ꓮ-ꓐ-ꓡ-ꓦ ꓙꓳ꓾ ꓟꓳ-ꓫꓲ ꓙꓳ꓾ ꓓ-ꓪꓵ ꓙꓳ꓾ ꓢꓳ-ꓡꓳ-ꓟꓳ ꓙꓳ ꓕꓲ ꓔꓶ ꓠꓯꓼ ꓠꓯ ꓬꓲ-ꓢꓷ-ꓡꓰ ꓬꓲ ꓪꓽ ꓚ ꓟꓲ ꓠꓯꓸꓼ ꓗꓪ ꓬꓲ ꓪꓽ ꓚꓲ ꓛꓬ ꓥ ꓟꓲ ꓥꓪ ꓠꓴꓽ ꓒꓵꓽ ꓒ ꓠꓽ ꓥ꓾ ꓥꓪ ꓠꓴꓽ ꓞꓲ ꓤ ꓡꓯꓹ ꓤ ꓠꓽ ꓐꓯ ꓕꓱ ꓡꓱ ꓓꓰ ꓗꓹ ꓛꓲ ꓟꓲ ꓓꓳꓽ ꓧꓳꓸ ꓫꓵꓽ ꓕꓲ ꓘꓶꓽ ꓓꓰ ꓥ ꓐꓷˍ꓿ ꓮ ꓕꓱ ꓗꓪ ꓟꓳ-ꓫꓲ ꓕꓱ ꓕꓲ ꓣꓳ ꓠꓬ ꓪꓴ-ꓢ ꓡꓰ ꓬꓲ ꓔꓯ ꓝꓲˍ ꓟ ꓣꓳ ꓢꓷˍ꓿ ꓪꓴ-ꓢ ꓠꓬ ꓬꓲ-ꓢꓷ-ꓡꓰ ꓔꓯ ꓚꓬꓴ ꓠꓹ ꓟ ꓐꓰ ꓟꓽ ꓬꓰ ꓟꓽ ꓓ ꓚꓳ ꓑꓸ ꓗꓪ ꓐꓰ ꓫꓸ ꓙꓵ ꓟꓶꓽ ꓙꓲˍ ꓟ ꓠꓻ ꓪꓴꓽˍ ꓟ ꓢꓴ ꓡꓰ ꓔꓲꓸˍ ꓟ ꓢꓴ ꓡꓰ ꓓꓶꓽˍ ꓟ ꓠꓻ ꓪꓴꓽ ꓢꓯꓼ ꓑꓶꓸ ꓓꓴ ꓪꓴ-ꓢ ꓠꓬ ꓟꓳ-ꓫꓲ ꓔꓯ ꓝꓲ ꓠꓹ ꓗꓷ ꓡꓰꓳ꓿ ꓓꓳ ꓙꓲ ꓕꓲ ꓡꓲ ꓕꓱ ꓠꓯꓸꓼ ꓗꓪ ꓐꓯ ꓕꓽ ꓮ ꓡꓲ ꓐꓯ ꓬꓲ ꓠꓬꓲ ꓑꓸ ꓡ ꓔꓳꓹ ꓧꓳ ꓔꓬ ꓟ ꓫꓱ ꓫꓱ ꓠ ꓠꓹ ꓟꓶˍ ꓥ꓿ ꓔꓯ ꓐꓯ ꓟꓳ-ꓫꓲ ꓠꓬ ꓬꓲ ꓤ ꓐꓯ ꓠꓬ ꓪꓴ-ꓢ ꓠꓬ ꓬꓲ ꓮ ꓐꓽ ꓫꓱ ꓫꓱ ꓐꓯ ꓠꓬ ꓮ ꓐꓽ ꓢꓲ ꓤ ꓐꓯ ꓡꓯꓽ ꓘꓳ ꓟ ꓫꓱ ꓫꓱ ꓥ꓿ ꓟꓳ-ꓫꓲ ꓠꓬ ꓮ ꓐꓳ ꓪꓴ-ꓢ ꓥ ꓕꓱ ꓡꓱ ꓔ ꓐꓳ ꓐꓯ ꓖꓶ ꓪꓴ-ꓢ ꓠꓬ ꓕꓲ ꓚꓱꓹ ꓟꓳꓸ ꓖꓶ ꓡ ꓪ꓿ ꓥ ꓕꓱ ꓡꓱ ꓔ ꓐꓳ ꓐꓯ ꓪꓴ-ꓢ ꓠꓬ ꓖꓶ ꓕꓲ ꓚꓱꓹ ꓟꓳꓸ ꓡ ꓪ꓿ ꓕꓲ ꓚꓱꓹ ꓕꓲ ꓚꓱꓹ ꓬꓰ ꓠꓬꓲ ꓑꓸ ꓡ ꓖꓪ ꓙꓱ ꓧꓳ ꓟ ꓮ ꓡꓲ ꓟ ꓠꓽ ꓬꓲ ꓟꓶꓽ ꓗꓪ ꓛꓲ ꓕꓯ ꓟꓳ-ꓫꓲ ꓖꓶ ꓢꓸ ꓬꓲꓼ ꓟꓽ ꓠ ꓟ ꓑꓶꓸ ꓓꓴ ꓬꓲ-ꓢꓷ-ꓡꓰ ꓡ ꓞꓳ ꓔꓯ ꓧꓳꓽ ꓠ ꓗꓷ ꓡꓰ ꓟ ꓥꓳ ꓐꓰ ꓣꓳ ꓕꓱ ꓡꓱ ꓢꓷꓸ ꓪ ꓓꓻ ꓫꓵꓽ ꓥꓳ ꓥ꓿ ꓖꓳ ꓡꓱ ꓠꓬꓲ ꓕꓱ ꓗꓪ ꓡꓳꓸ ꓠꓬꓲ ꓕꓯ ꓠꓬ ꓟꓳ-ꓫꓲ ꓕꓱ ꓕꓲ ꓣꓳ ꓠꓬ ꓟꓲ ꓠꓯ ꓞꓳ ꓤ ꓗꓳ ꓡꓳ ꓠꓯꓸꓼ ꓗꓪ ꓮ ꓟꓬ ꓟꓽ ꓞꓲ ꓙ ꓣꓳ ꓢꓴ ꓥꓳ ꓐꓯˍ꓿ ꓔꓱ ꓗꓪ ꓑ ꓫꓬꓼ ꓬꓲ ꓕꓳ ꓶ 12 ꓕꓱ 3 ꓝꓲꓸ ꓗꓪ ꓕꓱ ꓡꓱ ꓐꓳ ꓔ꓿ ꓖꓳ ꓡꓱ ꓠꓬꓲ ꓔꓱ ꓗꓪ ꓐꓳ ꓔ ꓟ ꓠꓯꓸꓼ ꓗꓪ ꓡꓳꓸ ꓠꓬꓲ ꓕꓯ ꓠꓬꓲ ꓬꓰ-ꓢꓴ ꓔꓯ ꓟꓽ ꓐꓯ ꓐꓯ ꓟꓲ ꓠꓯ ꓡ ꓞꓳ ꓗꓳ ꓡꓳ ꓗꓪ ꓟꓽ ꓥ꓿ ꓮ ꓟꓬ ꓟꓽ ꓞꓲ ꓙ ꓣꓳ ꓢꓴ ꓕꓲ ꓣꓳ ꓥꓳ ꓐꓯ ꓕꓯ ꓪꓴ-ꓢ ꓠꓽ ꓙ ꓣꓳ ꓟ ꓠꓲꓹ ꓟ ꓙꓳ ꓢꓲ ꓣꓱꓽ ꓬꓯꓼ ꓟ ꓕꓱ ꓡꓱ ꓢꓷꓸ ꓪ ꓓꓻ ꓥ ꓥ꓿ ꓙ ꓣꓳ ꓟ ꓫꓱ ꓙ ꓣꓳ ꓟ ꓠꓲꓹ ꓟ ꓙꓳ ꓢꓲ ꓔꓯ ꓣꓱꓽ ꓬꓯꓼ ꓐꓷ꓿ ꓪꓴ-ꓢ ꓟꓲꓽ ꓬꓰ ꓢꓴˍ ꓟꓲ ꓪꓴ-ꓢ ꓚꓳ ꓑꓸˍ ꓟꓲ ꓮ ꓡꓲ ꓫꓵꓽ ꓡ ꓞꓳˍ ꓟꓲ ꓙ ꓣꓳ ꓟ ꓫꓱ ꓠꓽ ꓣꓱꓽ ꓬꓯꓼ ꓐꓷ ꓐꓯˍ ꓟ ꓔꓲ ꓢꓷꓸ ꓡꓰ ꓠꓹ ꓟ ꓐꓱ ꓠꓬꓲꓸ ꓟꓲ ꓕꓳ ꓶ ꓕꓱ ꓟ ꓗꓪ ꓐꓳ ꓔ ꓟ ꓠꓽ ꓕꓱ ꓟ ꓑꓶꓸ ꓓꓴ ꓥꓳ ꓥ꓿ ꓝꓮꓲ ꓡꓰ ꓟꓽ ꓞꓲ ꓟꓳ-ꓫꓲ ꓠꓬ ꓪꓴ-ꓢ ꓬꓲ ꓚꓳ ꓑꓸ ꓥꓳ ꓥ꓿ ꓟꓳ-ꓫꓲ ꓠꓬ ꓓꓵꓽ ꓙꓽ ꓟꓶ ꓓꓴ ꓮꓽ ꓟꓬꓹ ꓫꓵꓽ ꓬꓲ-ꓙꓲ ꓟꓵꓽ ꓗꓪ ꓐꓰ ꓗꓪ ꓘꓷ-ꓠ ꓟꓵꓽ ꓘꓶꓽ ꓗꓪ ꓛꓲ ꓓꓵꓽ ꓙꓽ ꓟꓶ ꓓꓴ ꓮꓽ ꓟꓬꓹ ꓫꓵꓽ ꓪꓴ-ꓢ ꓣꓱꓽ ꓢꓲ ꓠꓲ ꓐꓯ ꓖꓴ ꓟꓽ ꓓ ꓟ ꓕꓱ ꓡꓱ ꓬꓲꓼ ꓗꓷ ꓥ꓿ ꓓꓵꓽ ꓙꓽ ꓟꓶ ꓓꓴ ꓮꓽ ꓟꓬꓹ ꓫꓵꓽ ꓬꓲꓼ ꓗꓷ꓿ ꓝꓲ ꓠꓬ ꓟꓳ-ꓫꓲ ꓕꓱ ꓕꓲ ꓣꓳ ꓠꓬ ꓪꓴ-ꓢ ꓐꓰ ꓒꓬꓱꓽ ꓔꓳꓹ ꓟꓬ ꓔꓳꓹ ꓟꓳ ꓗꓷ ꓢꓴ ꓕꓲ ꓣꓳ ꓥꓳ꓿ ꓠꓬꓲ ꓟꓲ ꓣꓳ ꓪꓽ ꓝꓲ ꓪꓽ ꓔꓲ ꓕꓲ ꓣꓳ ꓔꓯ ꓣꓳ ꓒꓬꓱꓽ ꓔꓳꓹ ꓟꓬ ꓔꓳꓹ ꓟꓳ ꓠꓬ ꓣꓳ ꓡꓰ ꓮ ꓡꓲ ꓗ ꓠꓹ ꓗꓹ ꓛꓲ ꓟꓽ ꓗꓹ ꓛꓲ꓿ ꓗꓳ ꓡꓳ ꓡ ꓟ ꓮꓽ ꓟꓬꓹ ꓘꓳ ꓔꓯ ꓣꓳ ꓡꓲ ꓢꓴ ꓞꓳ ꓟꓳ ꓕꓲ ꓣꓳ ꓔꓬ ꓗꓪ ꓣꓳ ꓪ ꓔꓲ ꓕꓯ ꓒ ꓪ ꓔꓲ ꓖꓳ ꓗꓪ ꓛꓲ ꓪ ꓐꓯ꓿ ꓖꓳ ꓪ ꓔꓲ ꓗꓪ ꓛꓲ ꓕꓽ ꓠꓬꓲ ꓡꓲ ꓢꓴ ꓒꓽ ꓟ ꓠꓲ ꓮ ꓡꓲ ꓐꓯ ꓘꓶꓽ ꓫ ꓙꓲ ꓟ ꓙꓲ ꓒꓶꓽ ꓟ ꓠꓬꓲ ꓟꓽ ꓞꓲ ꓙꓲ ꓟ ꓕꓲ ꓡꓰ ꓐꓯ ꓠꓲ ꓪ ꓔꓲ ꓒꓽ ꓟ ꓔꓯ ꓟꓳꓸ ꓖꓳ ꓠꓬꓲ ꓮꓽ ꓠꓱ ꓦꓬꓼ ꓠꓬꓲ ꓗꓪ ꓥ꓿ ꓮ ꓕꓽ ꓗꓴ ꓢ ꓬꓲ ꓔꓯ ꓗꓪ ꓫꓵꓽ ꓢꓲ ꓜꓲ ꓟ ꓠꓯ ꓪ ꓔꓲ ꓕꓲ ꓟ ꓠꓲ ꓒꓳꓹ ꓠꓲ ꓬꓰ ꓔ ꓡꓯ ꓐꓯ ꓕꓽ ꓪ ꓔꓲ ꓮ ꓡꓲ ꓐꓯ ꓮ ꓠꓯ ꓙꓲ ꓒꓶꓽ ꓕꓲ ꓫꓬꓹ ꓠꓬꓲ ꓟꓽ ꓞꓲ ꓙꓳ ꓠꓲ ꓠꓽ ꓐꓶꓽ ꓓꓰ ꓡ ꓙꓲ ꓫꓬ ꓢꓲ ꓗꓱꓼ ꓕꓲ ꓘꓶꓽ ꓓꓳ ꓗꓷ ꓐꓯ꓿ ꓖꓳ ꓑꓳꓸ ꓓꓴ ꓡꓲ ꓢꓴ ꓗꓳ ꓡꓳ ꓗꓪ ꓥ ꓟꓲ ꓓꓳꓽ ꓮꓽ ꓘꓶꓸ ꓙꓳ ꓕꓱ ꓡꓱ ꓗꓹ ꓛꓲ ꓕꓱ ꓡꓱ ꓔ ꓚꓰꓼ ꓐꓯ ꓐꓯ ꓠꓯ ꓟꓲ ꓓꓳꓽ ꓙꓳ ꓢꓴ ꓔꓯ ꓕꓱ ꓡꓱ ꓜꓲ ꓡꓯꓽ ꓘꓳ ꓔ꓿ ꓠꓬꓲꓸ ꓟꓲ ꓪꓽ ꓝꓲ ꓕꓲ ꓣꓳ ꓔꓯ ꓟꓳꓻ ꓓꓽ ꓡꓰ ꓣꓳ ꓗꓹ ꓛꓲ ꓣꓳ ꓖꓶ ꓟꓲ ꓡꓰ ꓟꓽ ꓓ ꓟꓽ ꓥ꓿ ꓖꓳ ꓟ ꓫꓱ ꓫꓱ ꓠꓬꓲꓸ ꓟꓲ ꓕꓱ ꓗꓪ ꓟꓳ-ꓫꓲ ꓥ ꓟꓲ ꓪꓴ-ꓢ ꓔꓯ ꓒꓬꓱꓽ ꓔꓳꓹ ꓟꓬ ꓔꓳꓹ ꓟꓳ ꓡꓯꓽ ꓘꓳ ꓡꓳ ꓐꓯ ꓕꓯ ꓮ ꓟꓬ ꓟꓽ ꓞꓲ ꓗꓹ ꓛꓲ ꓓꓴ ꓥꓳ ꓥ꓿ ꓟꓳ-ꓫꓲ ꓥ ꓟꓲ ꓮ ꓡꓲ ꓓꓵꓽ ꓙꓽ ꓡꓰ ꓢꓲ ꓮ ꓟꓽ ꓓ ꓟꓽ ꓢ ꓪꓴ-ꓢ ꓒꓬꓱꓽ ꓔꓯ ꓬꓲ ꓟꓳꓻ ꓠꓲꓹ ꓫꓵˍ ꓐꓯ꓿ ꓮ ꓐꓶ ꓠꓴ ꓔꓯ ꓧꓳꓽ ꓔꓬ ꓟ ꓠꓽ ꓖ ꓠꓴ ꓒꓬꓱꓽ ꓟ ꓕꓲ ꓕꓶꓻ ꓔꓬ ꓥꓪ ꓔꓯ ꓟꓳꓸ ꓡꓯ ꓟ ꓐꓯ ꓕꓯ ꓪꓴ-ꓢ ꓡꓰ ꓐꓯ꓾ ꓥꓪ ꓒꓬꓱꓽ ꓠꓬ ꓟꓳꓻ ꓟꓽ ꓓ꓿ ꓟꓳꓻ ꓕꓲ ꓠꓬꓲ ꓠꓬ ꓡꓰ ꓐꓯ ꓫꓵꓻ ꓥꓳ ꓐꓯˍ ꓟ ꓮ ꓡꓲ ꓖꓶ ꓟꓽ ꓘꓳ꓿ ꓖꓳ ꓡꓱ ꓐꓯ ꓠꓴ ꓖꓪ ꓖꓪ ꓬꓸ ꓚꓱꓸ ꓗꓪ ꓔꓬ ꓮ ꓕꓲ ꓙꓱꓽ ꓔꓳꓹ ꓠꓬꓲ ꓐꓯ ꓕꓯ ꓪꓴ-ꓢ ꓕꓱ ꓡꓱ ꓗꓳꓸ ꓬꓰ ꓐꓯ ꓡꓳ ꓗꓷ꓿ ꓮ ꓠꓯ ꓪꓴ-ꓢ ꓠꓽ ꓮ ꓡꓲ ꓪꓴꓽ ꓓꓳ ꓕꓲ ꓣꓳ ꓗꓳꓸ ꓙꓰ ꓡꓰ ꓟꓽ ꓢꓴ ꓠꓴ ꓞꓳ ꓟꓽ ꓟꓽ ꓕꓲ ꓕꓳ ꓗꓪ ꓡꓰ ꓐꓯ ꓟꓴꓽ ꓗꓪ ꓠꓽ ꓡꓰ ꓐꓯ ꓥꓪ ꓙꓵꓽ ꓠꓬꓲꓸ ꓕꓲ ꓟꓲ ꓠꓯ ꓠꓽ ꓥꓪ ꓛꓱ ꓒꓯꓹ ꓕꓳ ꓓꓴ ꓐꓯ ꓪꓴ-ꓢ ꓡꓰ ꓪꓴꓽ ꓓ ꓠꓴ ꓢꓴ ꓠꓬꓲ ꓟ ꓬꓲ ꓛꓱ ꓒꓯꓹ ꓡꓰ ꓫꓵꓻ ꓓꓻ ꓬꓲ ꓖꓳ ꓓꓱꓽ ꓡꓰ ꓪꓴꓽ ꓓ ꓟ ꓢꓲ ꓖꓴ ꓟꓽ ꓓ ꓡꓳ꓿ ꓕꓲ ꓟ ꓪꓽ ꓠꓬꓲ ꓟ ꓔꓯ ꓐꓱ ꓫꓵꓽ ꓥ꓿ ꓖꓳ ꓕꓯ ꓠꓬ ꓕꓲ ꓐꓬꓱꓼ ꓔꓳ ꓠꓬꓲ ꓪ ꓟ ꓡꓰ ꓠꓲ ꓑ ꓫꓬꓼ ꓐꓴ ꓜꓲꓽ ꓟ ꓡꓰ ꓔꓱꓹ ꓠꓬꓲ ꓟꓽ ꓑꓶ ꓟꓳ-ꓫꓲ ꓒꓬꓱꓽ ꓕꓱ ꓡꓱ ꓡꓯꓸ ꓡꓰ ꓐꓷ꓿ ꓖꓳ ꓡꓱ ꓟꓲ ꓗꓸ ꓠꓯꓸ ꓠꓬ ꓒꓬꓱꓽ ꓖꓳ ꓟ ꓧꓳꓽ ꓣꓳ ꓕꓱ ꓡꓱ ꓐꓯ꓿ ꓖꓳ ꓡꓱ ꓠꓬꓲ ꓟꓳ-ꓫꓲ ꓠꓬ ꓪꓴ-ꓢ ꓐꓰ ꓒꓬꓱꓽ ꓔꓳꓹ ꓟꓬ ꓔꓳꓹ ꓟꓴ ꓡꓯꓽ ꓘꓳ ꓢꓴ ꓕꓲ ꓣꓳ ꓥꓳ꓿ ꓠꓬꓲꓸ ꓟꓲ ꓣꓳ ꓥ ꓟꓲ ꓢꓲ ꓒꓽ ꓔꓯ ꓠꓬꓲꓸ ꓟꓲ ꓒꓬꓱꓽ ꓔꓳꓹ ꓟꓴ ꓔꓳꓹ ꓟꓽ ꓟꓳꓻ ꓥ꓿ ꓖꓳ ꓡꓱ ꓟꓲ ꓢ ꓖꓪ ꓮ ꓡꓲ ꓐꓯ ꓦ ꓖꓳ ꓓꓱ ꓑꓶꓸ ꓡꓰ ꓕꓲ ꓠꓬꓲ ꓠꓬ ꓣꓳ ꓥ ꓟꓲ ꓢꓲ ꓒꓽ ꓐꓰ ꓒꓬꓱꓽ ꓔꓳꓹ ꓟꓬ ꓔꓳꓹ ꓟꓴ ꓡꓯꓽ ꓘꓳ ꓪ ꓥꓳ꓿ ꓖꓳ ꓕꓲ ꓠꓬꓲ ꓠꓬ ꓐꓲ ꓜꓲꓼˍ ꓟ ꓦꓬꓼ ꓠꓬꓲ ꓛꓲˍ ꓥꓳ ꓥ꓿ ꓖꓳ ꓕꓲ ꓗꓪ ꓠꓬ ꓟꓳ-ꓫꓲ ꓠꓬ ꓒꓬꓱꓽ ꓔꓳꓹ ꓟꓬ ꓔꓳꓹ ꓪꓴ-ꓢ ꓔꓯ ꓟꓳꓻ ꓡꓯꓽ ꓘꓳ ꓗꓷꓳ ꓙꓳ꓿ ꓖꓳ ꓡꓱ ꓥ ꓟꓲ ꓬꓲ ꓕꓲ ꓫꓵꓽ ꓤ ꓛꓬ ꓡꓰˍ ꓟ ꓮꓽ ꓘꓶꓸ ꓙ ꓖꓳ ꓓꓳ ꓗꓷ ꓡꓰ ꓪ ꓥ꓿ ꓘꓷ-ꓠ ꓟꓵꓽ ꓗꓪ ꓓꓵꓽ ꓡꓰ ꓟꓽ ꓪ ꓗꓷ ꓡꓰ ꓟ ꓠꓬ ꓥꓪ ꓠꓴꓽ ꓡꓰ ꓡꓳ ꓓꓰ ꓕꓱ ꓟ ꓡꓰ ꓮ ꓡꓲ ꓐꓯ ꓡꓳ ꓙꓰ ꓬꓲ ꓙꓰ ꓓꓳ ꓡ ꓝꓲ ꓠ ꓓꓳ ꓫꓵꓽ ꓥ ꓐꓯ ꓔꓯ ꓑꓳꓽ ꓓꓳ ꓑꓳꓽ ꓠꓬꓲꓽ ꓕꓷꓹ ꓩꓴ ꓗꓷ ꓓ ꓮ ꓙꓵ ꓠꓽ ꓓꓳ ꓡ ꓪ ꓙꓳ꓿ ꓖꓳ ꓡꓱ ꓟꓲ ꓪꓴ-ꓢ ꓬꓲ ꓪꓽ ꓠꓬꓲˍ ꓟ ꓔꓯ ꓟꓽ ꓣꓱꓽ ꓟ ꓑꓶꓸ ꓓꓴ ꓘꓷ-ꓠ ꓟꓵꓽ ꓗꓪ ꓐꓯ ꓠꓯ ꓘꓷ-ꓠ ꓟꓵꓽ ꓠ ꓠꓬꓲ ꓓꓰ ꓐꓬꓱꓽ ꓫꓬ ꓟꓲ ꓐꓯ ꓝꓲ ꓠꓲ ꓪꓴ-ꓢ ꓠꓲ ꓗꓷ ꓔꓱꓹ ꓔꓱꓹ ꓠꓬꓲ ꓚꓬꓹ ꓐ ꓥ ꓬꓲ ꓘꓳ ꓢ ꓠꓹ ꓟ ꓥ ꓬꓲ ꓮ ꓡꓲ ꓐꓯ ꓔꓱꓹ ꓠꓬꓲ ꓗ ꓕꓲ ꓙꓱꓽ ꓓꓽ ꓓꓰ ꓠꓲ ꓔꓱꓹ ꓠꓬꓲ ꓝꓲ ꓐꓷ꓿ ꓖꓳ ꓡꓱ ꓟꓲ ꓖꓳ ꓗꓪ ꓙꓰ ꓔꓯ ꓟꓽ ꓖꓶ ꓝꓲꓳ꓿ ꓐꓯ ꓠꓲꓹ ꓫꓵˍ ꓟ ꓮꓸ ꓫꓵ ꓥ꓿ ꓠꓬꓲꓸ ꓟꓲ ꓧꓳꓽ ꓢꓴ ꓥ ꓟꓲ ꓘꓴ ꓜꓲ ꓞꓳ ꓬꓲꓼ ꓤ ꓠꓬꓲ ꓤ ꓐꓴ ꓕꓲ ꓣꓳ ꓡꓰ ꓕꓲ ꓣꓳ ꓟꓲ ꓣꓳ ꓥ ꓟꓲ ꓢꓯꓼ ꓐꓽˍ ꓟ ꓡ ꓞꓳ ꓓꓰ ꓥ꓿ ꓕꓲ ꓗꓪ ꓗꓪ ꓟꓳ-ꓫꓬ ꓠꓽ ꓬꓲ ꓗꓳꓹ ꓡꓰ ꓬꓰ ꓓꓴ ꓟꓽ ꓥ ꓡꓰ ꓣꓳ ꓐꓯ ꓓꓴ ꓟꓽ ꓙꓳ꓿ ꓣꓳ ꓡꓰ ꓠꓬꓲ ꓟꓽ ꓞꓲ ꓟꓬ ꓫꓵ ꓢꓯꓼ ꓐꓽ ꓗꓴ ꓥ ꓟꓶ꓿ ꓪꓴꓸ ꓡꓰ ꓣꓳ ꓟꓲ ꓠꓯ ꓡ ꓞꓳ ꓠꓽ ꓢꓯꓼ ꓐꓽ ꓫꓵ ꓪ ꓐꓯˍ ꓟꓲ ꓣꓳ ꓔꓯ ꓔ ꓙ ꓢꓴ ꓬꓲ ꓔꓯ ꓬꓲ ꓙ ꓢꓴ ꓠꓬ ꓡꓰ ꓐꓯ ꓪꓽ ꓠꓬꓲˍ ꓡꓳ ꓐꓯˍ ꓟ ꓥ꓿ ꓖꓳ ꓡꓱ ꓪꓽ ꓠꓬꓲ ꓢꓴ ꓬꓲ ꓤ ꓠꓱ ꓬꓲ ꓪ ꓟ ꓑꓶꓸ ꓓꓴ ꓠꓲꓹ ꓟ ꓙꓰ ꓓꓴ ꓟꓽ ꓥ꓿ ꓠꓲꓹ ꓟ ꓙꓰ ꓓꓴ ꓟꓽ ꓥ꓿ ꓣꓳ ꓠꓬ ꓠꓲꓹ ꓪꓴꓽ ꓬꓲ ꓠ ꓗꓹ ꓫꓵ ꓥꓳ꓿ ꓟꓲ ꓠꓯ ꓡ ꓞꓳ ꓟ ꓥ ꓟꓲ ꓢꓯꓼ ꓐꓽ ꓟ ꓠꓽ ꓙꓳˍ ꓥꓳ꓿ ꓟꓳ-ꓫꓲ ꓠꓬ 120 ꓘꓳꓼ ꓗꓷ ꓡꓰ ꓕꓯ ꓠꓬ ꓧꓪꓽ ꓗꓴ ꓓꓵ ꓡꓳꓹ ꓬꓲ ꓪ ꓥ꓿ ꓠꓲꓹ ꓐꓳ ꓪꓽ ꓚꓲ ꓗꓪ ꓔꓵꓸ ꓖꓶ ꓔ ꓡꓳ ꓐꓰ ꓕꓱ ꓡꓱ ꓐꓳ ꓔ꓿ ꓝꓮꓲ ꓕꓲ ꓣꓳ ꓠꓬ ꓬꓰ-ꓢꓴ꓾ ꓬꓰ-ꓢꓴ ꓕꓲ ꓣꓳ ꓠꓬ ꓪꓴ-ꓢ ꓤ ꓔꓲ ꓥ ꓡꓳ꓿ ꓕꓲ ꓬꓰ-ꓢꓴ ꓠꓬ ꓪꓴ-ꓢ ꓤ ꓔꓲ ꓥ ꓡꓳ ꓥ꓿ ꓟꓳꓸ ꓖꓶ ꓓꓴ ꓕꓳ ꓶ 17 ꓕꓱ 14 ꓝꓲ꓾ 1 ꓕꓲ-ꓟꓳ-ꓕꓲ-ꓪꓴ ꓕꓳ ꓶ 1 ꓕꓱ 17 ꓝꓲ ꓗꓪ ꓠꓬ ꓬꓲ ꓠꓬ ꓕꓲ ꓞꓲꓼ ꓕꓲ ꓑ ꓪ ꓔꓲ ꓥ ꓢꓲ ꓠꓲ ꓪ ꓔꓲ ꓕꓯꓽ ꓢꓲ ꓪ ꓔꓲ ꓢꓲ ꓒꓽ ꓕꓯꓽ ꓢꓲ ꓢꓲ ꓒꓽ ꓥꓳ ꓕꓱ ꓡꓱ ꓐꓯˍ꓿ ꓖꓳ ꓡꓱ ꓕꓲ ꓗꓪ ꓐꓯ ꓑꓲ ꓡ ꓕꓯ ꓟꓳ-ꓫꓲˍ ꓐꓰ ꓢꓲ ꓒꓽ ꓠꓬ ꓕꓲ ꓟ ꓕꓲ ꓚꓱꓹ ꓙꓰ ꓪ ꓡꓰ ꓔ ꓟ ꓥ꓿ ꓕꓲ ꓗꓪ ꓡꓳꓸ ꓠꓬꓲ ꓕꓯ ꓬꓰ-ꓢꓴ ꓙꓲ-ꓢꓴ ꓠꓬ ꓕꓲ ꓞꓲꓼ ꓕꓲ ꓑ ꓟ ꓪ ꓔꓲ ꓥ ꓐꓷ꓿ ꓟꓳ-ꓫꓲ ꓙ ꓣꓳˍ ꓟ ꓡꓰ ꓐꓰ ꓢꓲ ꓒꓽ ꓬꓰ-ꓢꓴ ꓥ ꓟꓲ ꓙ ꓣꓳˍ ꓟ ꓪ ꓔꓲ ꓥ ꓐꓷ꓿ ꓒꓲ-ꓡꓲ-ꓒꓲ ꓕꓳ 2 ꓕꓱ 5 ꓝꓲꓸ ꓐꓰ 8 ꓝꓲꓸ ꓗꓪ ꓡꓰ ꓐꓯˍ꓿ ꓬꓰ-ꓢꓴ ꓙꓲ-ꓢꓴ ꓠꓬ ꓣꓳ ꓬꓲ ꓮ ꓟꓬ ꓟꓽ ꓞꓲ ꓪꓴꓽˍ ꓟ ꓙꓵꓽ ꓪ ꓔꓯ ꓡꓱ ꓔꓲ ꓖꓶ ꓢꓲ ꓠꓬꓲ ꓚꓳ ꓑꓸ ꓒꓬꓱꓽ ꓣꓳ ꓗꓷꓳ꓿ ꓡ ꓞꓳ ꓖꓳ ꓓꓱ ꓒꓬꓱꓽ ꓡꓳ꓿ ꓖꓳ ꓗꓸ ꓠꓲ ꓡꓯꓼ ꓐꓳ ꓔꓶꓸ ꓓꓴ ꓗꓪ ꓫꓵꓽ ꓙ ꓡꓳ ꓐꓯˍ꓿ ꓖꓳ ꓡꓱ ꓠꓬꓲ ꓬꓰ-ꓢꓴ ꓙꓲ-ꓢꓴ ꓥ ꓟꓲ ꓪꓴ-ꓢ ꓗꓪ ꓐꓰ ꓝꓲ ꓔ ꓟ ꓥ ꓢꓲ ꓠꓬꓲ ꓮ ꓟꓬ ꓟꓽ ꓞꓲ ꓙ ꓣꓳˍ ꓟ ꓟꓬꓱꓽ ꓐꓬꓱꓼ ꓘꓶꓽ ꓬꓰ ꓓꓳ ꓡꓰ꓿ ꓢꓲ ꓒꓽ ꓬꓰ-ꓢꓴ ꓠꓬ ꓙ ꓣꓳˍ ꓟ ꓟꓬꓱꓽ ꓡꓯꓼ ꓐꓳ ꓔꓶꓸ ꓓꓴ ꓗꓪ ꓫꓵꓽ ꓙ ꓟ ꓠꓬ ꓮ ꓟꓬ ꓟꓽ ꓞꓲ ꓠꓲꓹ ꓒꓳꓹˍ ꓟ ꓟꓬꓱꓽ ꓐꓬꓱꓼ ꓘꓶꓽ ꓥꓳ꓿ ꓖꓳ ꓡꓱˍ ꓟꓲ ꓬꓰ-ꓢꓴ ꓠꓬ ꓠꓲꓹ ꓒꓳꓹ ꓠꓲꓹ ꓙꓬ ꓟ ꓡꓯꓼ ꓐꓳ ꓔꓶꓸ ꓓꓴ ꓗꓪ ꓫꓵꓻ ꓥ ꓐꓯˍ ꓟꓲ ꓬꓲ ꓠꓬ ꓙ ꓣꓳꓽ ꓢꓲ ꓬꓰ ꓓꓳ ꓡꓰˍ ꓟ ꓑꓶꓸ ꓓꓴ ꓪꓴ-ꓢ ꓡꓰ ꓬꓲ ꓔꓯ ꓕꓯꓽ ꓔꓴ ꓗꓷꓳ ꓐꓯˍ ꓥ꓿ ꓒꓲ-ꓡꓲ-ꓒꓲ ꓕꓳ ꓶ 2 ꓕꓱ 8 ꓝꓲ 9 ꓝꓲ ꓠꓯꓸ ꓗꓪ ꓡꓳꓸ ꓠꓬꓲ ꓕꓯ ꓠꓬ ꓢꓲ ꓒꓽ ꓬꓰ-ꓢꓴ ꓔꓯ ꓕꓯꓽ ꓔꓴ ꓗꓷꓳ ꓙꓳ꓿ ꓮ ꓟꓬ ꓟꓽ ꓞꓲ ꓒꓵꓽ ꓫꓵꓽ ꓙꓵꓽ ꓪ ꓥ ꓕ ꓑꓳꓸ ꓕꓲ ꓢꓲ ꓙꓵꓽ ꓪ ꓒꓵꓽ ꓫꓵꓽ ꓟ-ꓕꓲ-ꓔꓳ 28 ꓕꓱ 18 ꓝꓲꓸ ꓗꓪ ꓡꓰ ꓐꓯˍ ꓟꓴꓽ ꓗꓪ ꓟꓲ ꓠꓯ ꓙꓳˍ ꓟ ꓙꓵꓽ ꓪ ꓥꓪ ꓔꓯ ꓖꓶ ꓔ ꓥ ꓐꓰ ꓬꓰ-ꓢꓴ ꓕꓱ ꓡꓱ ꓐꓯˍ ꓟ ꓥ꓿ ꓖꓳ ꓡꓱ ꓠꓬꓲ ꓬꓰ-ꓢꓴ ꓠꓬ ꓕꓲ ꓞꓲꓼ ꓕꓲ ꓑ ꓢꓯꓼ ꓟꓬ ꓝꓸ ꓖꓶ ꓠꓹ ꓟ ꓠꓴ ꓡꓰ ꓥꓪ ꓡꓰ ꓞꓳ ꓫꓵꓽ ꓥ ꓕ ꓑꓳꓸ ꓔꓯ ꓢꓯꓼ ꓟꓬ ꓝꓸ ꓖꓶ ꓠꓹ ꓟ ꓙꓵꓽ ꓪ ꓙꓳˍ ꓟ ꓡꓰ ꓐꓰ ꓢꓲ ꓒꓽ ꓬꓰ-ꓢꓴ ꓠꓬ ꓟꓲ ꓠꓯ ꓞꓳ ꓫꓵꓽ ꓥ ꓕ ꓑꓳꓸ ꓔꓯ ꓐꓯ ꓟꓴ ꓘꓶꓽ ꓠꓹ ꓟ ꓙꓵꓽ ꓪ ꓟꓲ ꓢꓲ ꓒꓽ ꓬꓰ-ꓢꓴ ꓙꓳˍ ꓥ꓿ ꓖꓳ ꓡꓱ ꓠꓬꓲ ꓬꓰ-ꓢꓴ ꓙꓲ-ꓢꓴ ꓠꓬ ꓙ ꓣꓳꓽˍ ꓟ ꓟꓲꓽ ꓬꓰ ꓓꓳ ꓡꓰˍ ꓠꓬꓲ ꓪꓴ-ꓢ ꓡꓰ ꓬꓲ ꓔꓯ ꓕꓯꓽ ꓔꓴ ꓗꓷꓳ ꓐꓯˍ ꓟ ꓔꓯ ꓣꓳ ꓕꓱ ꓡꓱ ꓡꓳꓸ ꓟꓳꓻ ꓓꓻ ꓥ꓿ ꓝꓲ ꓠꓬꓲ ꓢꓲ ꓒꓽ ꓬꓰ-ꓢꓴ ꓟꓲ ꓠꓯ ꓗꓪ ꓔꓬ ꓕꓯ ꓓꓵꓽ ꓙꓽ ꓟꓶ ꓓꓴ ꓐꓯˍ ꓟ ꓐꓯ ꓖꓴ ꓟꓽ ꓓꓳ꓿ ꓮ ꓟꓬ ꓡꓰ ꓐꓯ ꓖꓴ ꓟꓽ ꓓꓳ꓿ ꓖꓳ ꓟ ꓐꓴ ꓓꓴ ꓐꓯ ꓖꓴ ꓟꓽ ꓓꓳ ꓟ ꓐꓴ ꓓꓴ ꓝꓲ ꓓꓴ ꓬꓳ-ꓦ ꓠꓬꓲ ꓓꓵꓽ ꓙꓽ ꓟꓶ ꓟꓶˍ ꓐꓯ ꓓ ꓟ ꓐꓯ ꓘꓶꓽ ꓙꓳˍ ꓥ꓿ ꓝꓲ ꓓꓴ ꓬꓳ-ꓦ ꓬꓲ ꓐꓯ ꓘꓶꓽ ꓡ ꓡꓳꓸ ꓠꓬꓲ ꓡꓯ ꓐꓯ ꓖꓴ ꓟꓽ ꓓꓳ ꓙꓳ ꓬꓲ ꓖꓶ ꓕꓲ ꓐꓯˍ꓿ ꓬꓳ-ꓦ ꓕꓳ ꓶ 21 ꓕꓱ 25 ꓝꓲ ꓗꓪ ꓕꓱ ꓡꓱ ꓐꓯˍ꓿ ꓥꓳ ꓫꓱ ꓬꓳ-ꓦ ꓕꓳ ꓶ 21 ꓕꓱ 25 ꓝꓲ ꓬꓰ-ꓢꓴ ꓬꓲꓻ ꓗꓷ ꓟ ꓠꓱꓸ ꓐꓯꓼ ꓟꓲ ꓮꓽ ꓟꓬꓹ ꓙꓳˍ ꓢꓰꓽ ꓡꓳ꓿ ꓖꓳ ꓟꓬ ꓟ ꓕꓲ ꓫꓵꓽ ꓡꓰ ꓕꓲ ꓫꓵꓽ ꓮꓽ ꓙꓵ ꓐꓳ ꓐꓷˍ ꓠꓬ ꓐꓳ ꓔ ꓟ ꓕꓳ ꓶ ꓠꓽ ꓟꓲ ꓠꓯ ꓗꓪˍ ꓟꓲ ꓗꓷ ꓟꓽ ꓓꓰꓺ ꓐꓷˍ ꓥꓳ ꓐꓰ ꓥꓪ ꓓꓵꓽ ꓙꓽˍ ꓡꓳ꓿ ꓕꓱ ꓮ ꓠꓯ ꓬꓴ ꓠꓽ ꓕꓳ ꓶ ꓕꓱ ꓗꓪ ꓛꓲ ꓶꓼ ꓓꓳ ꓫꓵꓹ ꓓꓳ ꓡꓲ ꓑꓶ ꓗꓪ ꓐꓳ ꓔ ꓛꓲ ꓓꓴ ꓥ ꓢꓲ ꓐꓯ ꓓ ꓟ ꓥ ꓐꓷˍ ꓟ ꓠꓱꓸ ꓐꓯꓼ ꓥ ꓟꓲ ꓐꓯ ꓖꓴ ꓟꓽ ꓓ ꓙꓳˍ ꓥ꓿ ꓕꓱ ꓗꓪ ꓐꓯ ꓠꓬ ꓡꓰ ꓐꓯ ꓟꓲ ꓠꓯ ꓗꓪ ꓡꓰ ꓗꓷ ꓟꓽ ꓓꓰꓺ ꓐꓯ ꓓ ꓠꓽ ꓮ ꓟꓬ ꓛꓲ ꓥ ꓐꓯ ꓟ ꓣꓳ ꓢꓷꓸ ꓖꓴ ꓟꓽ ꓓ ꓥ꓿ ꓖꓳ ꓡꓱ ꓠꓬꓲ ꓬꓰ-ꓢꓴ ꓙꓲ-ꓢꓴ ꓠꓬ ꓓꓵꓽ ꓙꓽ ꓟꓶ ꓓꓴ ꓬꓲ ꓫꓵꓹ ꓙꓰ ꓥ ꓟꓲ ꓚꓵ ꓚꓵ ꓬꓰ ꓗꓷꓳ ꓥ꓿ ꓝꓲ ꓠꓬꓲ ꓢꓲ ꓒꓽ ꓬꓰ-ꓢꓴ ꓠꓬ ꓪꓴ-ꓢ ꓐꓰ ꓕꓲ ꓪꓺꓼ ꓔꓬ ꓢꓴ ꓥꓳ꓿ ꓕꓱ ꓗꓪ ꓬꓳ-ꓦ ꓕꓳ ꓶ 17 ꓕꓱ ꓗꓪ ꓬꓳ-ꓦ ꓕꓳ ꓶ 17 ꓕꓱ 11 ꓝꓲꓸ ꓗꓪ ꓕꓱ ꓡꓱ ꓐꓯˍ꓿ ꓕꓱ ꓡꓱ ꓖꓳ ꓑꓳꓸ ꓥꓪ ꓠꓬ ꓟꓲ ꓠꓯ ꓗꓪ ꓟꓽ ꓔꓬ꓿ ꓥꓪ ꓠꓬ ꓠꓴ ꓔꓯ ꓡ ꓥꓳ꓿ ꓖꓳ ꓡꓱ ꓥ ꓟꓲ ꓬꓲ ꓪꓽ ꓠꓽ ꓟꓲ ꓠꓯ ꓗꓪ ꓔꓬ ꓢꓰꓽ ꓡꓳ꓿ ꓢꓲꓽ ꓫꓬ ꓟ ꓐꓹ ꓐꓳ ꓣꓳꓽ ꓠꓬ ꓕꓲ ꓣꓳˍ ꓡꓰꓽ ꓥ ꓟ ꓡꓰ ꓐꓰ ꓠꓴ ꓡꓰ ꓥꓪ ꓔꓯ ꓖꓶ ꓔ ꓢꓴ ꓐꓴˍ ꓟꓲ ꓕꓲ ꓟ ꓒꓬꓱꓼ ꓡ ꓠꓹ ꓟ ꓠꓴ ꓡꓰ ꓥꓪ ꓔꓯ ꓖꓶ ꓔ ꓟ ꓪꓽ ꓠꓬꓲˍ ꓟ ꓟꓬꓱꓺ ꓗꓪ ꓐꓰ ꓬꓲ ꓪꓽ ꓔꓯ ꓫꓬꓻ ꓙꓽ꓿ ꓕꓱ ꓗꓪ ꓐꓯ ꓠꓬ ꓬꓰ-ꓢꓴ ꓐꓰ ꓪꓴ-ꓢ ꓠꓬ ꓕꓲ ꓟ ꓥꓳ꓿ ꓟꓲꓽ ꓐꓬꓱꓽ ꓘꓶꓽ ꓕꓱ ꓟ ꓮ ꓡꓲ ꓥ ꓕꓲ ꓠꓲꓹ ꓕꓲ ꓪꓺꓼ ꓒꓬꓱꓼ ꓡ ꓠꓹ ꓟ ꓬꓲꓻ ꓙ ꓠꓹ ꓟ ꓘꓴ ꓜꓲ ꓞꓳ ꓐꓯ ꓠꓲꓹ ꓫꓵˍ ꓟ ꓘꓴ ꓜꓲ ꓞꓳ ꓕꓶꓻ ꓡꓰ ꓠꓹ ꓟ ꓐꓱ ꓶ ꓥ꓿ ꓘꓴ ꓜꓲ ꓞꓳ ꓕꓱ ꓟ ꓪꓴꓽ ꓡ ꓠꓹ ꓟ ꓕꓶꓻ ꓡꓰ ꓠꓹ ꓟ ꓘꓴ ꓜꓲ ꓞꓳ ꓕꓱ ꓟ ꓕꓲ ꓠꓲꓹ ꓕꓲ ꓪꓺꓼ ꓒꓬꓱꓼ ꓡ ꓠꓹ ꓟ ꓐꓱ ꓶ ꓢꓲ ꓒꓽ ꓬꓰ-ꓢꓴ ꓓꓰꓽ ꓗꓷꓳ꓿ ꓖꓳ ꓡꓱ ꓡ ꓐꓯˍ ꓟꓲ ꓟꓲ ꓠꓯ ꓗꓪ ꓟ ꓠꓬꓲꓸ ꓟꓲ ꓗꓴꓷꓼ ꓟꓲ ꓠꓯ ꓗꓪ ꓟ ꓠꓬꓲꓸ ꓟꓲ ꓕꓲ ꓖ ꓕꓲ ꓟꓵꓽ ꓗꓪ ꓡꓳꓸ ꓠꓬꓲ ꓕꓲ ꓠꓲꓹ ꓕꓲ ꓪꓺꓼ ꓟ ꓬꓰ ꓟꓽ ꓠ꓿ ꓠꓴ ꓡꓰ ꓠꓴ ꓡꓽ ꓟ ꓕꓲ ꓟ ꓥ ꓡꓰ ꓥ ꓡꓽ ꓟ ꓕꓲ ꓟ ꓬꓰ ꓗꓹ ꓟꓽ ꓥ꓿ ꓕꓱ ꓡꓱ ꓗꓷ ꓡꓰ ꓟ ꓑꓶꓸ ꓓꓴ ꓠꓴ ꓡꓰ ꓠꓴ ꓕꓲ ꓗꓪ ꓥꓪ ꓡꓰ ꓥꓪ ꓕꓲ ꓗꓪ ꓕꓲ ꓖ ꓖ ꓪ ꓪꓽ ꓘꓴ ꓬꓰ ꓟ ꓡꓰ ꓕꓲ ꓘꓹ ꓟ ꓗꓪ ꓫꓵꓽ ꓟ ꓙꓳˍ ꓙꓳ ꓠꓴ ꓢꓪꓸ ꓠꓬꓲ ꓟꓽ ꓧꓳꓹ ꓡꓯꓽ ꓧꓳ ꓢꓲ ꓞꓳ ꓤ ꓮꓽ ꓘꓶꓸ ꓟꓬꓹ ꓕꓽ ꓠꓽ ꓫꓬꓹ ꓔꓯ ꓖꓼ ꓥꓳ ꓟꓽ ꓥ꓿ ꓖꓳ ꓡꓱ ꓟꓲ ꓠꓴ ꓢꓳ ꓡ ꓐꓰ ꓠꓴ ꓕꓲ ꓟ ꓫꓬꓹ ꓥꓪ ꓢꓳ ꓓꓳ ꓡ ꓐꓰ ꓥꓪ ꓪꓽ ꓘꓴ ꓬꓰ ꓕꓲ ꓟ ꓫꓬꓹ ꓖꓳ ꓟ ꓑꓶꓸ ꓓꓴ ꓟꓸ ꓟꓲ ꓕꓲ ꓫꓵꓽ ꓗ ꓔꓳ ꓖꓼ ꓢꓳ ꓟꓽ ꓥ ꓐꓱ ꓫꓵ ꓟꓽ ꓥ ꓟ ꓙꓲ ꓚꓱꓹ ꓬꓲ ꓫꓵꓹ ꓙꓲ ꓟ ꓣꓳ ꓠꓯꓸꓼ ꓗꓪ ꓔꓯꓹ ꓓꓵꓽ ꓡ ꓠꓬ ꓥ ꓠꓴ ꓟꓸ ꓒ ꓕꓲ ꓡꓰ ꓟꓸ ꓡꓯ ꓪ ꓟꓸ ꓚꓱꓹ ꓕꓲ ꓫꓵꓽ ꓠꓬ ꓓꓵꓽ ꓡ ꓠꓹ ꓫꓵꓽ ꓠꓯ ꓟꓽ ꓥ꓿ ꓖꓳ ꓟ ꓑꓶꓸ ꓓꓴ ꓮꓽ ꓔꓳ ꓔꓳ ꓙꓲ ꓚꓱꓹ ꓟꓽ ꓫꓱꓸ ꓬꓲꓼ ꓗꓪ ꓮꓸ ꓫꓵ ꓟꓽ ꓛꓲ ꓡꓯꓹ ꓓꓯ ꓢꓲ ꓗꓷ ꓗꓷ ꓢꓲ ꓒꓯꓹ ꓪꓴ ꓢꓲ ꓠꓹ ꓫꓵꓽ ꓠꓬ ꓬꓰ ꓟꓽ ꓠ꓿ ꓟꓸ ꓚꓱꓹ ꓕꓱ ꓟ ꓠꓬ ꓠꓲꓽ ꓠꓹ ꓑꓶꓸ ꓓꓴ ꓢꓲ ꓒꓽ ꓬꓰ-ꓢꓴ ꓪꓽ ꓘꓴ ꓘꓶꓽ ꓠꓯꓸꓼ ꓗꓪ ꓘꓴ ꓜꓲ ꓞꓳ ꓕꓲ ꓟꓽ ꓒꓬꓱꓼ ꓡ ꓝꓲ ꓠꓲꓹ ꓫꓵˍ ꓥ꓿ ꓖꓳ ꓠꓬꓲꓸ ꓟꓲ ꓣꓳ ꓟꓬ ꓢꓶꓽ ꓒꓴ ꓔꓶꓸ ꓔꓱꓹ ꓠꓬꓲ ꓠꓸ ꓑꓳ ꓐꓯ ꓡꓯꓼ ꓬꓰ ꓢꓲ ꓠꓽ ꓠꓽ ꓠꓬꓲ ꓟꓲ ꓠꓯ ꓗꓪ ꓗꓪ ꓡꓯꓽ ꓘꓳ ꓓꓴ ꓐꓯ ꓖꓴ ꓟꓽ ꓓ꓿ ꓙꓲ ꓚꓱꓹ ꓟꓽ ꓫꓱˍ ꓟ ꓟꓸ ꓚꓱꓹ ꓟꓽ ꓫꓱˍ ꓟ ꓥ ꓬꓲꓻ ꓚꓱꓹ ꓟꓽ ꓫꓱˍ ꓟ ꓪꓴꓸ ꓓꓵ ꓕꓱꓼ ꓚꓱꓹ ꓬꓲ ꓡꓲ ꓬꓲ ꓒꓬꓼ ꓟꓽ ꓫꓱˍ ꓟ ꓑꓶꓸ ꓓꓴ ꓠꓴ ꓕꓲ ꓫꓵꓽ ꓥꓪ ꓕꓲ ꓫꓵꓽ ꓕꓱ ꓡꓱ ꓗꓷ ꓢꓲ ꓒꓽ ꓬꓰ-ꓢꓴ ꓕꓲ ꓠꓲꓹ ꓕꓲ ꓪꓺꓼ ꓟ ꓠꓲꓹ ꓟ ꓠꓬꓲꓸ ꓟꓲ ꓢꓲ ꓒꓽ ꓬꓰ-ꓢꓴ ꓑ ꓙꓽ ꓚꓰꓼ ꓐꓯ ꓠꓬ ꓢꓲ ꓒꓽ ꓬꓰ-ꓢꓴ ꓠꓲꓹ ꓟ ꓫꓸ ꓓꓴ ꓓꓽ ꓟ ꓥꓳ ꓚꓱ ꓒꓯꓹ ꓐꓴ꓿ ꓖꓳ ꓟ ꓑꓶꓸ ꓓꓴ ꓘꓴ ꓜꓲ ꓞꓳ ꓠꓬ ꓕꓲ ꓠꓲꓹ ꓕꓲ ꓪꓺꓼ ꓒꓬꓱꓼ ꓡ ꓠꓹ ꓟ ꓠꓽ ꓪꓴ-ꓢ ꓠꓲꓹ ꓡꓶꓽ ꓥ꓿ ꓦꓲ ꓘꓳ ꓡ ꓞꓳ ꓕꓲ ꓠꓲꓹ ꓕꓲ ꓪꓺꓼ ꓒꓬꓱꓼ ꓡ ꓠꓹ ꓟ ꓪꓴ-ꓢ ꓠꓲꓹ ꓡꓶꓽ ꓥ꓿ ꓘꓴ ꓜꓲ ꓞꓳ ꓕꓲ ꓠꓲꓹ ꓕꓲ ꓪꓺꓼ ꓒꓬꓱꓼ ꓡ ꓟ ꓠꓽ ꓪꓴ-ꓢ ꓠꓲꓹ ꓡꓶꓽ ꓥ꓿ ꓬꓰ-ꓢꓴ ꓙꓲ-ꓢꓴ ꓡꓰ ꓪꓽ ꓘꓴ ꓔ ꓟ ꓑꓶꓸ ꓓꓴ ꓣꓳ ꓥ ꓟꓲ ꓕꓲ ꓠꓲꓹ ꓕꓲ ꓪꓺꓼ ꓟ ꓔꓯ ꓖꓼ ꓙꓰ ꓠ ꓗꓹ ꓥ꓿ ꓖꓳ ꓟ ꓔꓯ ꓥ ꓟꓲ ꓣꓳ ꓮꓽ ꓘꓶꓸ ꓐꓰ ꓮꓽ ꓘꓶꓸ ꓙ ꓟꓳ ꓧꓪꓸ ꓛꓲ ꓠ ꓗꓹ꓿ ꓠꓬꓲꓸ ꓟꓲ ꓦꓬꓼ ꓠꓬꓲ ꓗꓪ ꓕꓱ ꓡꓱ ꓫꓵꓹ ꓫꓵꓹ ꓙꓰ ꓑꓶꓸ ꓓꓴ ꓪꓴꓸ ꓙꓰˍ ꓟ ꓑꓶꓸ ꓓꓴ ꓮꓽ ꓘꓶꓸ ꓔꓲ ꓠꓲ ꓘꓶꓻ ꓡꓶꓽ ꓓꓴ ꓟꓲ ꓠꓯ ꓕꓱ ꓟ ꓗꓪ ꓙꓳˍ ꓥ꓿ ꓬꓲ ꓟꓶꓽ ꓕꓲ ꓘꓶꓽ ꓗꓪ ꓦꓲ ꓐꓬꓱ ꓕꓳ ꓗꓪ ꓡꓳꓸ ꓠꓬꓲ ꓡꓯ꓿ ꓦꓲ ꓐꓬꓱ ꓕꓳ ꓶ 4 ꓕꓱ 15 ꓝꓲ ꓗꓪ ꓮ ꓡꓲꓳ ꓐꓯ ꓠꓬ ꓣꓳ ꓙꓳˍ ꓟ ꓔꓲ ꓒ ꓓꓽ ꓟ ꓠꓽ ꓣꓳ ꓢꓯꓼ ꓐꓽˍ ꓟ ꓔꓯ ꓫꓱꓸ ꓤ ꓟꓽ ꓗꓴˍ ꓟ ꓟꓽ ꓥ꓿ ꓬꓲ ꓠꓬ ꓮꓸ ꓫꓵ ꓗꓪˍ ꓟꓲ ꓣꓳˍ ꓐꓰ ꓕꓲ ꓡꓬꓸ ꓜꓻ ꓠꓬꓲˍ ꓟ ꓟꓶ ꓢꓴ ꓥ ꓡꓳ꓿ ꓖꓳ ꓡꓱ ꓥ ꓟꓲ ꓬꓲ ꓠꓽ ꓝꓴꓲ ꓟꓽ ꓬꓰ ꓠꓬꓲ꓿ ꓣꓳ ꓟꓲ ꓠꓲ ꓡ ꓞꓳ ꓠꓽ ꓝꓴꓲ ꓙꓳˍ ꓥ ꓥ ꓝꓴꓲ ꓙꓳ ꓢꓴ ꓥꓳ꓿ ꓖꓳ ꓡꓱ ꓟꓲ ꓬꓰ-ꓢꓴ ꓙꓲ-ꓢꓴ ꓕꓱ ꓕꓲ ꓣꓳ ꓠꓬ ꓝꓴꓲ ꓟꓽ ꓬꓰ ꓠꓬꓲ꓿ ꓟꓳ-ꓫꓲ ꓢꓯꓼ ꓐꓽˍ ꓟꓽ ꓢꓯꓼ ꓐꓽ꓿ ꓟꓳ-ꓫꓲ ꓖꓶ ꓢꓯꓼ ꓐꓽꓳ꓿ ꓖꓳ ꓡꓱˍ ꓟꓲ ꓬꓰ-ꓢꓴ ꓙꓲ-ꓢꓴ ꓬꓲ ꓠꓬ ꓝꓴꓲ ꓟꓽ ꓬꓰ ꓠꓬꓲ꓿ ꓖꓳ ꓡꓱ ꓠꓬꓲ ꓬꓰ-ꓢꓴ ꓙꓲ-ꓢꓴ ꓠꓬ ꓝꓴꓲ ꓟꓽ ꓬꓰˍ ꓟ ꓑꓶꓸ ꓓꓴ ꓝꓴꓲ ꓙꓳ ꓢꓲ ꓡꓯ ꓣꓳ ꓔꓯ ꓫꓱꓸ ꓤ ꓙ ꓐ ꓡ꓿ ꓬꓰ-ꓢꓴ ꓙꓲ-ꓢꓴ ꓠꓬ ꓣꓳ ꓔꓯ ꓚꓱꓹ ꓫꓵꓼ ꓥꓳ ꓡꓳꓸ ꓓꓴ ꓙꓳˍ ꓟ ꓢꓯꓸˍ ꓟ ꓢꓯꓼ ꓟꓬ ꓬꓲ ꓚꓱꓹ ꓬꓲ ꓫꓵꓼ ꓗꓪ ꓣꓳ ꓔꓯ ꓧꓳꓽ ꓖꓶ ꓡ ꓟ ꓑꓶꓸ ꓓꓴ ꓣꓱꓽ ꓛꓰ ꓠꓬ ꓚꓵ ꓚꓵ ꓮ ꓟꓬ ꓟꓽ ꓞꓲ ꓒꓵꓽˍ ꓟ ꓡꓰ ꓐꓰ ꓬꓰ-ꓢꓴ ꓥ ꓟꓲ ꓮꓽ ꓙꓵ ꓟ ꓓꓯꓽ ꓢꓲ ꓒꓵꓽˍ ꓟ ꓪꓴ-ꓢ ꓡꓰ ꓝꓲ ꓩꓴ ꓡ ꓟ ꓥ ꓐꓷ꓿ ꓖꓳ ꓡꓱ ꓠꓬꓲ ꓬꓲꓼ ꓤ ꓠꓬꓲ ꓤ ꓐꓴ ꓠꓬꓲꓸ ꓟꓲ ꓣꓳ ꓟꓸ ꓟꓲ ꓓꓴ ꓓꓴ ꓤ ꓠꓬꓲꓽ ꓘꓶꓽ ꓛꓲ ꓢꓳ ꓗꓷ ꓪ꓿ ꓟꓬꓽ ꓠꓬꓲ ꓙꓲˍ ꓟ ꓔꓯ ꓟꓳꓸ ꓬꓲ ꓪꓴꓸ ꓕꓲ ꓘꓶꓽ ꓠꓬ ꓙꓵꓽ ꓗ ꓕꓯꓽ ꓢꓲ ꓜꓳꓽˍ ꓟ ꓠꓬ ꓣꓱꓽ ꓛꓰ ꓥ ꓐꓷˍ꓿ ꓠꓬꓲꓽ ꓘꓶꓽ ꓕꓲ ꓘꓶꓽ ꓗꓪ ꓠꓬ ꓙꓲ-ꓢꓴ ꓠꓬ ꓟꓳ-ꓫꓲ ꓕꓯꓽ ꓢꓲ ꓙꓲˍ ꓟ ꓥ ꓐꓷ ꓐꓯˍ ꓟ ꓔꓯ ꓣꓳ ꓢꓳ ꓟꓶ ꓕꓯ ꓬꓰ-ꓢꓴ ꓙꓲ-ꓢꓴ ꓔꓯ ꓣꓳ ꓛꓳ ꓠ ꓗꓹ꓾ ꓬꓰ-ꓢꓴ ꓙꓲ-ꓢꓴ ꓔꓯ ꓣꓳ ꓖꓼ ꓠ ꓗꓹ꓿ ꓣꓳ ꓠꓬ ꓮ ꓡꓲ ꓐꓯ ꓟꓳ-ꓫꓲ ꓟꓸ ꓟꓬꓽ ꓓꓰ꓾ ꓟꓳ-ꓫꓲ ꓟꓸ ꓟꓬꓽ ꓓꓰ ꓜꓲꓽ ꓗ ꓮ ꓡꓲ ꓐꓯ ꓖꓪ ꓗꓷ ꓫꓵꓽ ꓡꓱ ꓟ ꓓꓰ ꓟꓸ ꓖꓶ ꓟꓽ ꓡꓳ ꓢꓶ ꓥ꓿ ꓗꓷ ꓫꓵꓽ ꓡꓱ ꓠꓬ ꓟꓸ ꓠ ꓔ ꓥꓳ ꓖꓳ ꓡꓱ ꓟꓲ ꓗꓷ ꓫꓵꓽ ꓡꓱ ꓠꓬ ꓔꓯꓺ ꓓꓴ ꓠꓯꓸ ꓟꓽ ꓥ꓾ ꓔꓯꓺ ꓓꓴ ꓕꓱ ꓡꓱ ꓟꓸ ꓠ ꓗꓹ ꓫꓵꓽ ꓥꓳ꓿ 1 ꓘꓳ ꓡꓱ ꓕꓳ ꓕꓳ 10 ꓕꓱ ꓗꓪ ꓡꓰ ꓐꓯ ꓖꓳ ꓕꓯ ꓟ ꓡ ꓞꓳ ꓕꓱ ꓡꓱ ꓗꓷ ꓡꓰ ꓟ ꓠꓽ ꓠꓴ ꓪꓽ ꓐꓱ ꓶ ꓙꓴ ꓗꓽ ꓓꓴ ꓠꓲ ꓕꓱ ꓡꓱ ꓐꓳ ꓔ ꓫꓵꓽ ꓥꓳ ꓟ ꓕꓱ ꓡꓱ ꓐꓯ꓿ ꓖꓳ ꓡꓱ ꓡ ꓐꓯˍ ꓟꓲ ꓠꓬꓲꓸ ꓟꓲ ꓣꓱꓽ ꓛꓰ ꓦꓬꓼ ꓠꓬꓲ ꓗꓪ ꓣꓳ ꓠꓬ ꓖꓳ ꓟ ꓙꓴ ꓗꓽ ꓓꓴ ꓥ ꓢꓲ ꓣꓳ ꓠꓬ ꓟꓬꓽ ꓠꓬꓲ ꓜꓳꓽˍ ꓟ꓾ ꓟꓬꓽ ꓠꓬꓲ ꓪꓴꓽ ꓓꓰˍ ꓟ꓾ ꓟꓬꓽ ꓠꓬꓲ ꓐꓲ ꓜꓲꓼˍ ꓟ ꓬꓰ-ꓢꓴ ꓙꓲ-ꓢꓴ ꓢꓯꓼ ꓟꓬ ꓝꓸ ꓟ ꓣꓱꓽ ꓛꓰ ꓔꓯ ꓛꓳ ꓙꓰ ꓕꓯ ꓠꓬ ꓣꓳ ꓠꓬ ꓣꓱꓽ ꓛꓰ ꓠꓯꓸꓼ ꓗꓪ ꓔꓬ ꓢꓴ ꓥ ꓢꓲ ꓣꓱꓽ ꓛꓰ ꓗꓪ ꓣꓳ ꓔꓯ ꓧꓶꓹ ꓕꓶꓻ ꓡꓰˍ ꓟ ꓡ ꓞꓳ ꓒꓬꓱꓼ ꓡ ꓟ ꓗꓪ ꓐꓰ ꓣꓱꓽ ꓛꓰ ꓔꓯ ꓢꓷꓸ ꓡ ꓢꓲ ꓣꓱꓽ ꓛꓰ ꓬꓲ ꓢꓲ ꓒꓽ ꓔꓯ ꓣꓱꓽ ꓙˍ ꓟ꓾ ꓣꓱꓽ ꓛꓰ ꓬꓲ ꓢꓲ ꓒꓽ ꓔꓯ ꓪꓴꓸ ꓓꓵ ꓕꓱˍ ꓟ꓾ ꓣꓱꓽ ꓛꓰ ꓬꓲ ꓢꓲ ꓒꓽ ꓐꓱ ꓶ ꓢꓯꓸ ꓔꓬ ꓟ ꓗꓪ ꓡꓯꓼ ꓫꓵ ꓪꓴꓽ ꓡ ꓥꓳ ꓐꓯ ꓢꓲ ꓢꓯꓼ ꓖꓶ ꓓꓴ ꓟꓸ ꓟꓲ ꓕꓱ ꓗꓪ ꓛꓲ ꓥ ꓪ꓿ ꓪꓽ ꓘꓴ ꓢꓲ ꓠꓲ ꓥ꓿ ꓐꓹ ꓐ ꓪꓴ-ꓢ ꓥꓪ ꓠꓴ ꓕꓲ ꓡꓱ ꓕꓲ ꓣꓳ ꓢꓳ ꓗꓷ ꓟ ꓟꓸ ꓟꓲ ꓬꓲ ꓟꓳꓻ ꓡꓱ ꓤ ꓥꓪ ꓠꓴ ꓐꓱ ꓶ ꓬꓲꓻ ꓙ ꓓꓴ ꓒꓬꓱꓼ ꓡ ꓝꓲ꓿ ꓖꓳ ꓢꓲ ꓠꓲ ꓙꓵꓽ ꓗ ꓐꓰ ꓣꓱꓽ ꓛꓰ ꓮ ꓡꓲ ꓐꓰ ꓐꓲ ꓜꓲꓼ ꓡꓰˍ ꓟ ꓐꓰ ꓟꓳ-ꓫꓲ ꓕꓯꓽ ꓢꓲ ꓒꓵꓽˍ ꓟ ꓠꓬꓲ ꓬꓰ-ꓢꓴ ꓙꓲ-ꓢꓴ ꓥ ꓟ ꓮ ꓡꓲ ꓐꓰ ꓒꓵꓽˍ ꓟ ꓙ ꓖꓴ ꓕꓲ ꓗꓹ ꓕꓲ ꓘꓶꓽ ꓢꓳ ꓗꓷ ꓟ ꓥꓪ ꓠꓴ ꓐꓱ ꓶ ꓬꓲꓻ ꓙ ꓓꓴ ꓒꓬꓱꓼ ꓡ ꓝꓲ꓿ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿